ꓙꓲ-ꓢꓴ ꓔꓯ ꓧꓪꓸ ꓧꓪ ꓐꓰ ꓕꓱ ꓗꓪ ꓚꓳ ꓐꓯ ꓩꓴ ꓡ ꓥꓳ꓿ ꓶꓼ ꓤ ꓔꓬ ꓢꓴ ꓑ ꓕꓲ ꓔꓬ ꓢꓴ ꓮꓽ ꓙꓵ ꓢꓴ ꓔꓯ ꓠꓯ ꓪꓴ-ꓢ ꓣꓱꓽ ꓛꓰ ꓓꓽ ꓟ ꓐꓰ ꓢꓲ ꓡꓲ ꓟ ꓠꓬ ꓮ ꓕꓯ ꓟꓲ ꓠꓴ ꓪ ꓐꓰ ꓙꓳ ꓝꓲ꓿ ꓠꓬꓲ ꓟꓲ ꓕꓱ ꓕꓲ ꓙꓵꓹ ꓗꓪ ꓪꓴ-ꓢ ꓬꓲ ꓟꓸ ꓟꓲ ꓗꓪ ꓐꓰ ꓢꓯꓼ ꓖꓶ ꓙ ꓡꓯꓽ ꓘꓳ ꓠꓲꓹ ꓫꓸ ꓟ ꓟꓸ ꓟꓲ ꓠꓬ ꓦ ꓡꓱ ꓐꓳ ꓓꓵꓽ ꓙ ꓟꓶ ꓡꓰ ꓥꓳ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥꓳ꓿ ꓠꓴ ꓦ ꓡꓱ ꓐꓳˍ ꓠꓬ ꓠꓴ ꓓꓵꓽ ꓙ ꓟꓶ ꓫꓵꓽˍ ꓥꓳ ꓐꓯˍ ꓟ ꓬꓲ ꓟꓸ ꓟꓲ ꓥ ꓡꓳ꓿ ꓦ ꓡꓱ ꓐꓳˍ ꓠꓬ ꓓꓵꓽ ꓙ ꓟꓶ ꓓꓴ ꓠꓴ ꓔꓯ ꓔꓳꓹ ꓜꓳꓽ ꓡ ꓥꓳ ꓐꓯˍ ꓟ ꓟꓸ ꓟꓲ ꓗꓪ ꓐꓰ ꓙ ꓡꓯꓽ ꓘꓳˍ ꓥꓳ꓿ ꓢꓲꓽ ꓫꓬ ꓕꓳ ꓶ ꓠꓬ ꓣꓳ ꓠꓬ ꓕꓲ ꓞꓲꓼ ꓵ ꓡ ꓟ ꓑꓶꓸ ꓓꓴ ꓟꓽ ꓵ ꓖꓶ ꓠꓲ ꓐꓯ ꓘꓶꓽ ꓪꓴꓸ ꓕꓲ ꓘꓶꓽ ꓟ ꓮ ꓗꓪ ꓙꓳˍ ꓟ ꓡꓰ ꓣꓳ ꓢꓷꓸ ꓥꓳ꓿ ꓖꓳ ꓡꓱ ꓠꓬꓲ ꓮꓽ ꓘꓶꓸ ꓟꓽ ꓵ ꓪ꓿ ꓮ ꓠꓱ ꓗꓪ ꓟ ꓬꓲ-ꓡꓲ-ꓫꓸ ꓦꓬꓼ ꓠꓬꓲ ꓗꓪ ꓬꓹ-ꓧ ꓪ ꓔꓲ ꓬꓲ-ꓢꓷ-ꓡꓰ ꓪ ꓔꓲ ꓠꓬ ꓬꓹ-ꓧ ꓥ ꓡꓳ꓿ ꓬꓹ-ꓧ ꓦꓲ ꓢꓲ ꓟ ꓠꓬ ꓬꓲ-ꓫꓲ-ꓑꓲ ꓥ ꓡꓳ꓿ ꓕꓱ ꓡꓱ ꓗꓷ ꓡꓰ ꓟ ꓑꓶꓸ ꓓꓴ ꓟꓽ ꓦ ꓡꓱ ꓢꓴ ꓬꓲ-ꓫꓲ-ꓑꓲ ꓠꓬ ꓟꓽ ꓦ ꓡꓱ꓾ ꓬꓹ-ꓧ ꓠꓬ ꓬꓲ-ꓢꓷ-ꓡꓰ ꓡ ꓞꓳ ꓪ ꓔꓲ ꓥ ꓪ꓿ ꓕꓱ ꓡꓱ ꓗꓷ ꓡꓰ ꓕꓯ ꓬꓲ ꓦꓲ ꓢꓲ ꓟ ꓠꓲ ꓟꓸ ꓒꓬꓹ ꓒꓬꓹ ꓢꓲ ꓠꓲ ꓪꓴ-ꓢ ꓚꓱꓹ ꓗꓪ ꓟꓽ ꓚ ꓑꓸ ꓡꓰ ꓢꓲ ꓔꓯ ꓪꓴꓸ ꓓꓵ ꓕꓱ ꓬꓰ-ꓫꓲ-ꓕꓷ ꓢꓲ ꓟ ꓐꓬꓱꓽ ꓔꓯ ꓪꓴꓸ ꓓꓵ ꓕꓱ ꓕꓲ ꓚꓱꓹ ꓪꓴꓸ ꓡꓰ ꓡꓳꓼ ꓟ ꓑꓶꓸ ꓓꓴ ꓪꓴ-ꓢ ꓠꓲꓹ ꓟ ꓦꓶ ꓡ ꓢꓲ ꓠꓲ ꓟꓴꓽ ꓗꓪ ꓢ ꓘꓳ ꓐꓶꓽ ꓟꓽ ꓐ ꓡ ꓝꓲ ꓪ꓿ ꓟꓶꓽ ꓦ ꓕꓲ ꓢꓷꓹ ꓡꓰ ꓟꓽ ꓬꓯꓼ ꓡ ꓝꓲ ꓬꓯꓼ ꓚꓵˍ ꓟꓲ ꓟꓽ ꓖꓪ ꓡ ꓝꓲ ꓕꓱ ꓡꓱ ꓫꓵꓽ ꓦꓬꓼ ꓠꓬꓲ ꓕꓲ ꓕꓳ ꓔꓳꓹ ꓜꓳꓽˍ ꓟ ꓗꓪ ꓬꓲ-ꓡꓲ-ꓫꓸ ꓥ ꓟꓲ ꓖꓳ ꓗꓪ ꓔꓬ ꓓꓴ ꓟ ꓥ ꓐꓷ ꓐꓰ ꓢꓷ ꓪ ꓓꓻ ꓡꓳ꓿ ꓬꓲ-ꓡꓲ-ꓫꓸ ꓐꓰ ꓬꓲ-ꓡꓲ-ꓬ ꓕꓱ ꓗꓪ ꓪꓴꓸ ꓗꓪ ꓔꓬ ꓓꓴ ꓟ ꓥ ꓪ꓿ ꓖꓳ ꓡꓱ ꓠꓬꓲ ꓔꓲ ꓗꓪ ꓬꓲ-ꓡꓲ-ꓬ ꓕꓲ ꓕꓲ ꓑꓹ ꓗꓪ ꓠꓽ ꓠꓲ ꓬꓲ-ꓡꓲ-ꓬ ꓟ ꓔꓯ ꓐꓯ ꓓꓴ ꓥ꓿ ꓕꓲ ꓪ ꓔꓲ 17 ꓕꓱ 12 ꓝꓲꓸ 16 ꓝꓲꓸ ꓗꓪ ꓬꓲ-ꓡꓲ-ꓬ ꓠꓬ ꓬꓹ-ꓧ ꓪ ꓔꓲ ꓔꓯ ꓥꓪ ꓝꓮꓲ ꓕꓲ ꓧꓪꓹ ꓠꓴ ꓔꓯ ꓟꓽ ꓟꓳꓻ ꓡ ꓔ ꓑꓳꓸ ꓣꓳ ꓟꓵꓽ ꓗꓪ ꓟꓴꓽ ꓗꓪ ꓟꓽ ꓡ ꓬꓯꓼ ꓚꓵˍ ꓟꓲ ꓟꓽ ꓦ ꓡꓳ ꓐꓯ ꓩꓴ ꓔ ꓘꓰꓻ ꓓꓴ ꓟ ꓖꓪ ꓘꓶꓻ ꓓꓵ ꓣꓳ ꓡꓳ ꓗꓸ ꓜꓽ ꓜꓽ ꓕꓲ ꓟ ꓗꓪ ꓪꓴꓸ ꓗꓪ ꓡꓱꓼ ꓠꓬꓹ ꓪ꓾ ꓪꓴꓸ ꓗꓪ ꓮꓸ ꓘꓴꓽ ꓖꓶ ꓙꓳ ꓢꓴ ꓪꓴꓸ ꓗꓪ ꓛꓲ ꓑꓬ ꓠꓬꓹ ꓣꓳ ꓙꓳ꓿ ꓮ ꓕꓯ ꓠꓬ ꓮꓸ ꓠꓯ ꓠꓬ ꓡ ꓧꓪꓽ ꓔꓯꓹ ꓖꓶ ꓡ ꓑ ꓑ ꓔꓯꓹ ꓖꓶ ꓡ ꓮꓸ ꓙꓰ ꓠꓽ ꓠꓲꓹ ꓪꓴꓸ ꓗꓪ ꓓꓳ ꓠꓬꓹ ꓦ ꓑ ꓢ ꓟ ꓛꓲ ꓓꓳ ꓮꓽ ꓧꓪꓹ ꓕꓽ ꓠꓽ ꓠꓲ ꓟꓶꓽ ꓞꓹ ꓞꓹ ꓟꓶꓽ ꓦ ꓟꓽ ꓦ ꓡ ꓟ ꓑꓶꓸ ꓓꓴ ꓡꓳ ꓗꓸ ꓟ ꓖꓶ ꓢꓱꓽ ꓡꓰ ꓖꓳ ꓢꓲ ꓮꓸ ꓫꓵ ꓟꓽ ꓓꓳ ꓣꓳ ꓙꓳ꓿ ꓓꓳ ꓓꓳ ꓟꓽ ꓙꓳ ꓕꓽ ꓪꓴ-ꓢ ꓠꓲ ꓐꓯ ꓟ ꓠꓬ ꓬꓲ-ꓡꓲ-ꓬꓰꓳ꓾ ꓢ-ꓡꓷ-ꓩ ꓗꓪ ꓟ ꓟꓶꓽ ꓛꓵꓽ ꓟ ꓦꓲ ꓗꓪ ꓥꓪ ꓙꓽ ꓖꓶ ꯇ ꓪ꓾ ꓠꓴ ꓗꓪ ꓙꓰ ꓐꓰ ꓐꓯ ꓩꓴ ꓡ ꓪ꓿ ꓚꓽ ꓚꓽ ꓓꓰ ꓪꓴ-ꓢ ꓐꓯ ꓘꓶ ꓔꓯ ꓠ ꓠꓹ ꓢꓲ ꓬꓲ-ꓡꓲ-ꓬ ꓖꓳ ꓗꓪ ꓙꓰ ꓕꓯ ꓤ ꓟꓶ ꓤ ꓕꓲ ꓣꓳ ꓟ ꓢꓲꓹ ꓙꓴ ꓡꓯꓼ ꓗꓸ ꓤ ꓖꓳ ꓪꓽ ꓠꓬꓹ ꓙꓳ꓿ ꓮ ꓕꓯ ꓤ ꓟꓶ ꓤ ꓖꓳ ꓟ ꓢꓲꓹ ꓙꓴ ꓡꓯꓼ ꓗꓸ ꓖꓳ ꓪꓽ ꓠꓬꓹ ꓕꓽ ꓠꓽ ꓠꓲ ꓤ ꓟꓶ ꓤꓳ ꓥ ꓮꓸ ꓙꓬ ꓢꓲꓼ ꓠꓲ ꓟꓽ ꓓꓳ꓾ ꓥ ꓔꓯ ꓬꓲꓼ ꓙꓬ ꓔꓯ ꓖꓶ ꓡꓯ ꓐꓰ ꓓꓰꓽˍ ꓡꓳ꓿ ꓤ ꓟꓶ ꓤ ꓟ ꓖꓳ ꓡꓱ ꓢꓲ ꓚꓳ ꓟ ꓚꓱꓸ ꓢꓲ ꓠꓲ ꓡꓽ ꓬꓲ ꓓꓴ ꓬꓰ ꓕꓽ ꓮ ꓡꓲ ꓐꓯˍ꓿ ꓮ ꓟꓽ ꓥ ꓢꓲꓼ ꓑ ꓑ ꓖꓶ ꓕꓲ ꓑꓬ ꓤ ꓔꓯꓹ ꓡꓯ꓾ ꓥ ꓜ ꓖꓶ ꓦꓰꓼ ꓟꓶˍ꓾ ꓮꓸ ꓙꓬ ꓖꓶ ꓦꓰꓼ ꓟꓶˍ ꓖꓳ ꓡꓱ ꓠꓬꓲ ꓑ ꓑ ꓤ ꓖꓶ ꓙꓳˍ ꓐꓯ ꓠꓬ ꓕꓲ ꓑꓬ ꓔꓯꓹ ꓡꓯ ꓔꓯꓹ ꓡꓯ ꓐꓰ ꓐꓯ ꓗꓷꓳ꓿ ꓕꓱ ꓡꓱ ꓐꓯ ꓖꓶˍ ꓕꓯ ꓤ ꓟꓶ ꓤ ꓠꓲ ꓒꓳꓹ ꓖꓶˍ ꓟ ꓠꓬ ꓮ ꓑ ꓑ ꓠꓬ ꓕꓲ ꓡꓯꓼ ꓚꓳꓹ ꓕꓲ ꓙꓳˍ꓾ ꓥ ꓜꓽ ꓖꓶ ꓕꓲ ꓣꓳ ꓙꓳˍ꓿ ꓮ ꓠꓯ ꓥ ꓠꓴꓽ ꓠꓬꓲꓽ ꓟꓸ ꓡ ꓟ ꓠꓲ ꓕꓲ ꓑꓬ ꓥꓳ ꓢꓲ ꓠꓲ ꓕꓲ ꓣꓳ ꓕꓲ ꓐꓶꓽ ꓘꓰꓸ ꓡꓯꓽ ꓘꓳ ꓢꓲ ꓠꓲ ꓪꓴꓸ ꓟ ꓜꓽ ꓓꓴ ꓕꓯ ꓠꓲ ꓫꓵꓻ ꓓꓴ ꓟ ꓕꓲ ꓥ ꓪ꓿ ꓠꓱꓸ ꓐꓯꓼ ꓖꓶ ꓮꓸ ꓫꓵ ꓜꓽ ꓙꓵꓹ ꓫꓵꓽ ꓖꓶ ꓟꓽ ꓙꓳˍ꓿ ꓢꓲꓹ ꓛꓲ ꓡꓳ ꓛꓲ ꓜꓽ ꓖꓶ ꓜꓽ ꓙꓵꓹ ꓫꓵꓽ ꓖꓶ ꓟꓽ ꓙꓳˍ꓿ ꓟꓴꓽ ꓗꓪ ꓐ ꓡ ꓟ ꓑꓶꓸ ꓓꓴ ꓟꓶꓽ ꓦ ꓟꓽ ꓦ ꓟ ꓑꓶꓸ ꓓꓴ ꓜꓽ ꓪꓴꓽ ꓡꓳ ꓪꓴꓽ ꓜꓽ ꓪ ꓟꓽ ꓓ꓿ ꓖꓳ ꓠꓬꓲ ꓫꓵꓻ ꓓꓴ ꓮ ꓡꓲ ꓥꓳ꓾ ꓫꓵꓻ ꓠꓽ ꓟ ꓥꓳ ꓡꓳꓸ ꓓꓴ ꓕꓲ ꓫꓵꓽ ꓮ ꓡꓲ ꓙꓳˍ ꓥ ꓐꓯ ꓕꓽ ꓬꓲ-ꓡꓲ-ꓬ ꓡꓰ ꓐꓯ ꓖꓶˍ ꓟ ꓠꓬ ꓕꓽ ꓓꓵꓽ ꓙ ꓟꓬꓽ ꓦ ꓡꓱ ꓐꓳ꓾ ꓪꓴ-ꓢ ꓔꓯ ꓦ ꓡꓱ ꓐꓳ꓾ ꓠꓴ ꓙꓬ ꓕꓲ ꓚꓬ ꓔꓯꓹ ꓡꓯ ꓐꓯ ꓕꓯ ꓟꓶꓽ ꓛꓵꓽ ꓟ ꓖꓳ ꓟ ꓥ ꓟꓲ ꓕꓲ ꓑꓬ ꓥꓳꓸ ꓔꓯꓹ ꓡ ꓪ꓿ ꓮꓳ ꓢꓲ ꓠꓲ ꓬꓲ-ꓡꓲ-ꓬ ꓔꓯ ꓔꓯꓹ ꓖꓶ ꓤ ꓬꓲ ꓕꓽ ꓦꓬꓼ ꓑ ꓡꓽ ꓡꓽ ꓢꓲ ꓠꓲ ꓔꓱꓹ ꓠꓬꓲˍ ꓟꓲ ꓕꓲ ꓡꓯꓼ ꓚꓳꓹ ꓪ ꓓꓰ ꓙꓳˍ꓿ ꓮꓳ ꓟ ꓬꓲ ꓠꓬꓲ ꓟꓸ ꓡ ꓬꓲ ꓜꓽ ꓔ ꓔꓯ ꓬꓲ ꓠꓬꓲ ꓟꓸ ꓡ ꓕꓲ ꓣꓳ ꓕꓲ ꓑꓬ ꓥꓳꓸ ꓤ ꓗꓴ ꓦ ꓐ ꓠꓬꓲ ꓠꓽ ꓠꓬ ꓐꓯ ꓖꓶ ꓕꓲ ꓡꓯꓼ ꓚꓳꓹ ꓓꓰ ꓙꓳˍ꓿ ꓮꓽ ꓛꓬ ꓞꓷꓹ ꓕꓲ ꓬꓲꓹ ꓖꓴ ꓤ꓾ ꓮꓽ ꓛꓬ ꓞꓷꓹ ꓕꓲ ꓬꓲꓹ ꓖꓴ ꓤ ꓙꓳˍ꓿ ꓳ ꓟꓽ ꓗꓷ ꓑ ꓑ ꓥꓳ ꓫꓸ ꓠꓯꓼ ꓐꓯ ꓖꓶ ꓕꓲ ꓬꓲꓹ ꓖꓴ ꓕꓲ ꓡꓯꓼ ꓚꓳꓹ꓾ ꓕꓲ ꓡꓯꓼ ꓚꓳꓹ ꓟ ꓠꓽ ꓠꓲ ꓬꓲ ꓖꓳ ꓡꓱ ꓟꓶꓽ ꓦ ꓦ ꓢꓲ ꓜꓽ ꓪꓴꓽ ꓡꓳ ꓪꓴꓽ ꓜꓽ ꓪꓴꓸ ꓗꓪ ꓛꓲ ꓕꓱ ꓡꓱ ꓟꓶ ꓜꓽ ꓟꓶ ꓓꓳꓻˍ ꓙꓳ꓿ ꓕꓲ ꓡꓯꓼ ꓚꓳꓹ ꓬꓲ ꓐꓶꓹ ꓖꓶ ꓟꓽ ꓟꓬꓽ ꓡ꓾ ꓢꓱ ꓖꓶ ꓟꓽ ꓢꓱ ꓡꓰ꓾ ꓳ ꓕꓲ ꓡꓯꓼ ꓚꓳꓹ ꓟ ꓠꓽ ꓮ ꓕꓽ ꓡꓰ ꓟꓽ ꓖꓳ ꓡꓰ ꓓꓵꓽ ꓙ ꓟꓶ ꓡꓰꓳ꓿ ꓮ ꓡꓲꓳ ꓐꓯ ꓠꓬ ꓪꓴ-ꓢ ꓟꓷꓽ ꓠꓷꓹ ꓝꓸ ꓢꓴ ꓬꓲ-ꓡꓲ-ꓬ ꓔꓯ ꓟꓽ ꓓꓵꓽ ꓙ ꓟꓬꓽ ꓟꓬꓽ ꓥꓳ꓿ ꓞꓳ ꓟꓴꓽ ꓒ ꓟ ꓠꓲ ꓔꓲ ꓐꓱ ꓫꓵꓽ ꓥꓳ ꓫꓬ ꓠꓬ ꓮ ꓡꓲ ꓐꓯ ꓖꓶ ꓥ ꓝꓲ ꓐꓯ ꓢꓲ ꓠꓲ ꓬꓲ ꓡꓰ ꓖꓶ ꓩꓴ ꓕꓽ ꓬꓲ ꓥ ꓟꓲ ꓪꓴ-ꓢ ꓟꓷꓽ ꓠꓷꓹ ꓝꓸ ꓒ ꓐꓱ ꓬꓰ ꓠꓲ ꓬꓲ ꓔꓯ ꓓꓰ ꓖꓶ ꓦ ꓢꓯꓼ ꓪꓴ ꓠꓲ ꓐꓯ ꓛꓶꓽ ꓶ ꓠꓲ ꓪꓴꓸ ꓗꓷ ꓔ꓿ ꓮ ꓡꓲ ꓦꓲ ꓟꓶ ꓘꓳ ꓡꓳꓹ ꓗꓪ ꓛꓲ ꓫꓪ ꓧꓶꓽ ꓬꓲ ꓖꓳ ꓡꓱ ꓜꓽ ꓓꓴ ꓙꓳ꓿ ꓧꓪꓽ ꓞꓷꓹ ꓟꓽ ꓢꓱ ꓡꓰ ꓫꓪ ꓧꓶꓽ ꓟꓽ ꓖꓴ ꓡꓰ ꓓꓵꓽ ꓙ ꓟꓶ ꓡꓰ ꓪ꓿ ꓦ ꓡꓱ ꓐꓳˍ ꓟ ꓠꓲꓹ ꓟ ꓗꓪ ꓐꓰ ꓣꓱꓽ ꓙ ꓕꓯ ꓬꓲ ꓖꓳ ꓡꓱ ꓓꓵꓽ ꓙ ꓟꓶ ꓓꓴ ꓟꓳꓻ ꓡꓰˍ ꓐꓷ ꓐꓰ ꓢꓷ ꓪ ꓓꓻˍ ꓡꓳ꓿ ꓖꓳ ꓟ ꓡꓰ ꓟꓽ ꓞꓲ ꓳꓸ ꓟ ꓗꓸ ꓠꓯꓸ ꓢꓲ ꓗꓪ ꓠꓬ ꓬꓲ-ꓡꓲ-ꓫꓸ ꓦꓬꓼ ꓠꓬꓲ ꓛꓲ ꓡ ꓪ꓿ ꓬꓲ-ꓡꓲ-ꓬ ꓗꓸ ꓠꓯꓸ ꓗꓪ ꓠꓬ ꓬꓲ-ꓡꓲ-ꓫꓸ ꓦꓬꓼ ꓠꓬꓲ ꓛꓲ ꓡ ꓕꓯ ꓠꓬꓲꓽ ꓪ ꓔꓲ ꓡꓲ ꓕꓱ ꓠꓬꓲꓽ ꓝꓲꓸ ꓗꓪ ꓐꓰ ꓫꓵꓽ ꓝꓲꓸ ꓗꓪ ꓛꓲ ꓡꓳꓸ ꓠꓬ ꓕꓯ ꓟꓶꓽ ꓛꓲ ꓟ ꓔꓲ ꓳꓸ ꓟ ꓖꓶ ꓟꓶꓽ ꓛꓲ ꓟ ꓔꓲ ꓗꓷ ꓪ꓿ ꓟꓶꓽ ꓛꓲ ꓟ ꓟ ꓬꓲ ꓤ ꓠꓬꓲꓽ ꓫꓵꓸ ꓙꓳ꓾ ꓠꓬꓲꓽ ꓫꓵꓸ ꓙꓳ ꓕꓽ ꓬꓲ ꓒꓽ ꓟ ꓠꓲ ꓶꓻ ꓡꓯꓼ ꓟ ꓕꓲ ꓠꓽ ꓠꓽ ꓕꓲ ꓡꓰ ꓐꓵ ꓦꓬꓼ ꓖꓳ ꓢꓲ ꓠꓲ ꓮꓸ ꓫꓵ ꓟꓽ ꓝꓱꓹ ꓞꓳ ꓟꓽ ꓒ ꓟ ꓐꓯ ꓫꓵꓻ ꓡ ꓪ꓿ ꓫꓵꓻ ꓡ ꓕꓽ ꓗꓷ ꓢ ꓔꓬ ꓢꓴ ꓜꓴ ꓟ ꓮ ꓗꓪ ꓧꓪ ꓡꓰ ꓝꓱꓹ ꓟꓽ ꓟꓶ ꓦ ꓟꓲ ꓪꓴꓽ ꓡꓰ ꓒꓬꓱꓼ ꓟꓽ ꓓ꓿ ꓮꓸ ꓫꓵ ꓬꓲ ꓟꓽ ꓠ ꓕꓯ ꓠꓴ ꓪꓽ ꓢ ꓟꓸ ꓡ ꓠꓲ ꓶꓻ ꓡꓯꓼ ꓠꓲ ꓝꓱꓹ ꓘꓴ ꓓꓴ ꓟꓽ ꓥ꓿ ꓠꓴ ꓤ ꓠꓬꓲꓽ ꓫꓵꓸ ꓠꓬꓹ ꓢꓲꓽ ꓐꓷ꓿ ꓮꓳ ꓟ ꓡ ꓠꓲ ꓥ ꓶꓻ ꓡꓯꓼ ꓟ ꓔꓯ ꓢꓪꓸ ꓬꓲꓼ ꓓꓴ ꓥ꓾ ꓚꓳ ꓑꓸ ꓬꓲꓼ ꓓꓴ ꓥ ꓐꓯ ꓓꓴ ꓟ ꓐꓯ ꓡ ꓪ꓿ ꓬꓲ ꓟ ꓠꓽ ꓬꓲ ꓥꓳ ꓡꓳꓸ ꓓꓴ ꓟꓽ ꓙꓳ꓿ ꓬꓲ ꓒ ꓡꓰ ꓟꓽ ꓠꓬꓹ ꓟ ꓗꓪ ꓤ ꓠꓬꓲꓽ ꓣꓳ ꓤ ꓠꓬꓹ ꓟ ꓚꓳ ꓑꓸ ꓦꓴ ꓢꓪꓸ ꓬꓲꓼ ꓡ ꓓꓴ ꓬꓹ ꓕꓽ ꓠꓲꓹ ꓟ ꓮꓽ ꓘꓶꓸ ꓠꓻ ꓡꓰ ꓪ꓿ ꓮ ꓕꓯ ꓕꓲ ꓟ ꓡꓲ ꓬꓲ ꓓꓴ ꓥ ꓠꓲꓹ ꓐꓰ ꓓꓵꓽ ꓙꓽ ꓕꓯ ꓪꓴ-ꓢ ꓟꓷꓽ ꓠꓷꓹ ꓝꓸ ꓢꓴ ꓬꓲ-ꓡꓲ-ꓫꓸ꓾ ꓬꓲ-ꓡꓲ-ꓬ ꓔꓯ ꓛꓳ ꓢꓴ ꓬꓲ-ꓡꓲ-ꓫꓸ꓾ ꓬꓲ-ꓡꓲ-ꓬ ꓙꓳˍ ꓟ ꓪꓽ ꓠꓬꓲˍ ꓟ ꓠꓬ ꓬꓲ-ꓡꓲ-ꓫꓸ ꓔꓯ ꓠꓬꓲꓽ ꓩꓴꓸ ꓟꓶˍ ꓟ ꓕꓱ ꓡꓱ ꓫꓵꓽ ꓕꓲ ꓣꓳ ꓥ ꓪ꓿ ꓕꓱ ꓟ ꓔꓯ ꓮꓳ ꓕꓱ ꓟ ꓔꓯ ꓓꓵꓽ ꓙꓽ ꓛꓲ ꓡ ꓕꓯ ꓟꓸ ꓒ ꓬꓲ-ꓡꓲ-ꓫꓸ ꓔꓯ ꓔꓲ ꓐꓯ ꓠ ꓡꓳ ꓪ꓿ ꓟꓽ ꓓ ꓖꓴ ꓪ ꓠꓲꓹ ꓐꓯ ꓠꓬ ꓡꓲ ꓢꓪꓸ ꓒ ꓓꓶꓽ ꓟꓽ ꓠꓺꓳ꓿ ꓟꓸ ꓒꓽꓳ ꓥ ꓠꓴ ꓦꓲ ꓢꓲ ꓒꓽ ꓟ ꓖꓶ ꓠꓲ ꓠꓴ ꓠꓴ ꓡꓰ ꓐꓰ ꓟꓷꓽ ꓠꓷꓹ ꓝꓸ ꓢꓴ ꓔꓲ ꓥ꓿ ꓬꓲ ꓟꓷꓽ ꓠꓷꓹ ꓝꓸ ꓥ꓿ ꓖꓳ ꓡꓱ ꓥ ꓟꓲ ꓶꓻ ꓡꓯꓼ ꓟ ꓐꓵ ꓠꓬꓽ ꓜꓲꓻ ꓟ ꓑꓶꓸ ꓓꓴ ꓫꓵꓻ ꓗꓷ ꓡꓰꓳ꓿ ꓮ ꓟꓶ ꓬꓲ ꓤ ꓠꓬꓲꓽ ꓫꓵꓸ ꓙꓳ ꓢꓲꓽ ꓥ ꓖꓳ ꓟ ꓔꓯ ꓚꓳ ꓑꓸ ꓬꓰ ꓠꓹ ꓟ ꓧꓳꓽ ꓬꓲ ꓓꓴ ꓬꓰ ꓐꓷ꓿ ꓮ ꓡꓲ ꓟꓽ ꓬꓰ ꓪ ꓥ ꓖ ꓡꓲ ꓟꓽ ꓬꓰ ꓟ ꓗꓳ ꓓꓱꓽ ꓓꓰꓽ ꓜꓰꓻ ꓡ ꓪ꓿ ꓠꓴ ꓮ ꓔꓯ ꓪꓴ-ꓢ ꓔꓯ ꓓꓰꓽ ꓢꓲ ꓮ ꓔꓯ ꓬꓰ ꓙ ꓡꓯ ꓐꓰ ꓕꓱ ꓡꓱ ꓐꓯ ꓪ꓿ ꓦ ꓡꓱ ꓐꓳ꓾ ꓬꓲ-ꓡꓲ-ꓫꓸ ꓡꓰ ꓬꓲꓻ ꓙ ꓐ ꓡ ꓥꓳ ꓐꓰ ꓦ ꓡꓱ ꓐꓳ꓾ ꓪꓴ-ꓢ ꓠꓬ ꓬꓲꓻ ꓙ ꓡ ꓥꓳ ꓐꓰ ꓦ ꓡꓱ ꓐꓳ ꓢꓲ ꓪꓴ-ꓢ ꓚꓳ ꓑꓸ ꓬꓲ-ꓡꓲ-ꓫꓸ ꓔꓯ ꓐꓯ ꓖꓶ ꓕꓯ ꓬꓲ-ꓡꓲ-ꓫꓸ ꓠꓯ ꓡꓰ ꓐꓯ꓾ ꓮꓳ ꓡꓱ ꓥꓳ ꓐꓯ ꓠꓬ ꓠꓴ ꓦꓲ ꓗꓪ ꓫꓵꓽ ꓙꓳ ꓐꓯꓳ꓿ ꓮ ꓠꓽ ꓥ ꓠꓴ ꓦꓲ ꓗꓪ ꓫꓵꓽ ꓟꓽ ꓙꓳ ꓟ ꓮꓽ ꓛꓬ ꓞꓷꓹ ꓕꓲ ꓪꓰꓸ ꓗ ꓙꓳ ꓥ ꓐꓰ ꓐꓯ ꓖꓶꓳ꓿ ꓮꓽ ꓛꓬ ꓞꓷꓹ ꓠꓬ ꓕꓲ ꓪꓰꓸ ꓗ ꓙꓳ꓿ ꓳ ꓪꓴꓸ ꓡꓰ ꓥꓳ ꓐꓯ ꓠꓽ ꓠꓲ ꓪꓴꓸ ꓗꓪ ꓑ ꓕꓲ ꓗꓪ ꓔꓬ ꓢꓴ ꓫꓵꓻ ꓤ ꓪꓳꓼ ꓤ ꓮꓽ ꓙꓵ ꓟ ꓗꓪ ꓐꓰ ꓧꓪꓽ ꓞꓷꓹ ꓗꓷ ꓓꓴ ꓬꓲꓻ ꓪꓴ ꓠꓱꓸ ꓡꓯꓼ ꓐꓰ ꓬꓲꓻ ꓪꓴ ꓐꓰ ꓐꓰ ꓕꓱ ꓫꓵꓽ ꓥꓪꓸ ꓔꓯ ꓡꓯ꓿ ꓒ ꓫꓬꓻ ꓠꓬꓲ ꓥꓪꓸ ꓟꓴ ꓓ ꓠꓬ ꓖꓳ ꓠꓬꓲ ꓥꓪꓸ ꓔꓯ ꓡꓯ ꓐꓰ ꓐꓯ ꓖꓶꓳ꓿ ꓮ ꓕꓯ ꓬꓲ ꓤ ꓠꓬ ꓤ ꓖꓴ ꓡꓯꓸ ꓤ ꓮꓽ ꓡ ꓗ ꓡ ꓟ ꓑꓶꓸ ꓓꓴ ꓬꓲ ꓤ ꓟ ꓠꓬꓲ ꓚꓳ ꓕꓲ ꓟ ꓐꓬ ꓐꓰ ꓚꓱꓸ ꓩꓴ ꓡ ꓖꓳ ꓣꓳ ꓟ ꓠꓬꓲ ꓚꓳ ꓚꓱꓸ ꓩꓴ ꓡ ꓕꓲ ꓡꓰ ꓔꓲ ꓕꓲ ꓡꓰ ꓬꓲꓻ ꓪꓴ ꓟ ꓠꓽ ꓕꓲ ꓘꓹ ꓕꓲ ꓡꓳ ꓟ ꓠꓽ ꓬꓲꓻ ꓪꓴ ꓖꓳ ꓟ ꓥ ꓕ ꓑꓳꓸ ꓟ ꓥꓪꓸ ꓔꓯ ꓡ ꓪ꓿ ꓬꓲ ꓟ ꓠꓽ ꓠꓲ ꓧꓪꓽ ꓞꓷꓹ ꓮꓽ ꓛꓬ ꓞꓷꓹ ꓕꓲ ꓪꓰꓸ ꓗ ꓟ ꓠꓽ ꓠꓲ ꓬꓲꓻ ꓪꓴ ꓟ ꓔꓯ ꓧꓳꓽ ꓕꓱ ꓡꓱ ꓧꓳꓽ ꓕꓱ ꓡꓱ ꓧꓳꓽ ꓬꓲꓻ ꓪꓴ ꓟ ꓐꓲ ꓡꓰ ꓪꓴꓸ ꓟ ꓖꓳ ꓢ ꓝꓮꓲ ꓕꓲ ꓟ ꓬꓲꓻ ꓪꓴ ꓧꓳꓽ ꓝꓮꓲ ꓕꓲ ꓬꓲꓻ ꓪꓴ ꓧꓳꓽ ꓮ ꓠꓯ ꓬꓲ ꓟꓽ ꓵ ꓦ ꓥꓳ ꓐꓯ ꓠꓬ ꓮ ꓠꓬ ꓟꓽ ꓡꓰ ꓟꓽ ꓢꓲ ꓢꓲꓽ ꓫꓬ ꓔꓳ ꓗꓪ ꓠꓬ ꓕꓲ ꓠꓬ ꓟꓽ ꓖꓶ ꓟꓽ ꓐꓯ꓿ ꓕꓲ ꓘꓹ ꓕꓲ ꓡꓱ ꓟ ꓗꓪ ꓐꓰ ꓬꓲꓻ ꓪꓴ ꓥꓪꓸ ꓔꓯ ꓡꓯ ꓮ ꓡꓲ ꓥꓪꓸ ꓪ ꓓꓻ ꓠꓬ ꓖꓳ ꓡꓱ ꓥꓪꓸ ꓔꓯ ꓡꓯ ꓐꓯ ꓕꓯ ꓖꓳ ꓡꓱ ꓬꓲ ꓤ ꓠꓬ ꓡꓯꓼ ꓫꓵ ꓥꓪꓸ ꓔꓯ ꓡ ꓬꓲ ꓟ ꓠꓬ ꓡꓯꓼ ꓫꓵ ꓧꓳꓽ ꓕꓱ ꓡꓱ ꓬꓰ ꓔꓬ ꓟ ꓗꓪ ꓬꓲ ꓟ ꓠꓲ ꓕꓱ ꓡꓱ ꓐꓯꓳ꓿ ꓥ ꓜꓳ ꓮ ꓟꓶ ꓬꓲꓻ ꓪꓴ ꓠꓬ ꓙꓳ ꓢꓲ ꓥ ꓐꓯ ꓕꓯ ꓮ ꓟꓳ ꓕꓲ ꓟ ꓬꓲ ꓟꓶ ꓕꓲ ꓟ ꓟ ꓥꓳ ꓟꓽ ꓙꓳ ꓖꓴ ꓪ꓿ ꓕꓲ ꓡꓯꓼ ꓕꓲ ꓥꓪ ꓪ ꓡꓰ ꓪ ꓐꓯ ꓕꓯ ꓮ ꓛꓬ ꓞꓷꓹ ꓟ ꓥ ꓟꓲ ꓕꓱ ꓡꓱ ꓬꓯꓼ ꓠꓬ ꓕꓲ ꓬꓲ ꓗꓴꓷꓼ ꓔꓱꓼ ꓪꓴꓸ ꓗꓪ ꓬꓲꓻ ꓖꓴ ꓡꓰ ꓠꓽ ꓡꓰꓳ ꓙꓳ꓿ ꓮ ꓕꓯ ꓠꓬ ꓟꓸ ꓒ ꓬꓲ-ꓡꓲ-ꓫꓸ ꓚ ꓓꓰ ꓙꓰ ꓢꓲ ꓠꓲ ꓮ ꓟꓶ ꓮ ꓡꓲ ꓬꓰ ꓐꓯ ꓮꓽ ꓙꓵ ꓡꓱꓸ ꓠꓬ ꓬꓲꓻ ꓪꓴ ꓗꓪ ꓖꓶ ꓗꓷ ꓐꓲ ꓡꓰ ꓖꓴ ꓪ ꓐꓯ ꓕꓯ ꓳ ꓡꓱ ꓐꓯ ꓠꓬ ꓪꓴꓽ ꓩꓴ ꓒꓴ ꓙꓳ ꓒ ꓞꓳ ꓐꓳ ꓶꓻ ꓡꓯꓼ ꓬꓲ ꓒ ꓔꓯ ꓪꓴꓽ ꓩꓴ ꓪꓴꓽ ꓢꓲ ꓠꓲ ꓒꓴ ꓟ ꓪ ꓡꓰ ꓕꓯ ꓠꓬ ꓶꓻ ꓡꓯꓼ ꓟ ꓔꓯ ꓝꓱꓹ ꓶꓻ ꓡꓯꓼ ꓝꓱꓹ ꓜꓰꓻ ꓡꓰ ꓟ ꓜꓰꓻ ꓡꓰ ꓟ ꓒꓴ ꓠꓬ ꓠꓴ ꓪꓽ ꓢ ꓟꓸ ꓡ ꓣꓱꓽ ꓐꓯ꓿ ꓮ ꓟꓶ ꓟꓲꓽ ꓕꓯ ꓢꓲ ꓗꓪ ꓦꓬꓼ ꓠ ꓠꓬꓲ ꓠ ꓠꓬꓲ ꓟꓴꓽ ꓗꓪ ꓕꓯ ꓢꓲ ꓗꓪ ꓟꓳꓻ ꓡꓯꓽ ꓘꓳ ꓡ ꓕꓲ ꓠꓬꓲ ꓟ ꓟꓶꓽ ꓛꓲ ꓟ ꓢ ꓟꓸ ꓡ ꓟ ꓔꓯ ꓟꓳꓻ ꓡ ꓚꓰꓼ ꓐꓯ꓿ ꓖꓯ ꓬꓲꓻ ꓶꓻ ꓡꓯꓼ ꓝꓱꓹ ꓜꓰꓻ ꓟ ꓮ ꓠꓬꓲ ꓜꓰꓻ ꓪ꓿ ꓳ ꓟ ꓠꓽ ꓮ ꓒꓴ ꓟ ꓔꓯ ꓖꓶ ꓦꓲ ꓢꓲ ꓟ ꓧꓪ ꓪ ꓡꓯꓼ ꓒꓯꓹ ꓖꓶ ꓝꓸ ꓠ ꓗꓷ ꓪ꓿ ꓬꓲ ꓜꓰꓻ ꓟ ꓠꓲ ꓮ ꓓꓶꓸ ꓔꓯ ꓖꓶ ꓝꓸ ꓠ ꓗꓷ ꓡꓰꓳ ꓐꓯ ꓡ ꓚꓰꓼ ꓥ ꓢꓲ ꓮ ꓐꓶ ꓜꓰꓻ ꓕꓽ ꓕꓲ ꓣꓳ ꓔꓯ ꓛꓲ ꓟ ꓕꓲ ꓟ ꓔꓯ ꓘꓴ ꓪ ꓣꓳ ꓟ ꓐꓯ ꓡ ꓡꓰ ꓟꓽ ꓢꓷ꓿ ꓳ ꓡꓰ ꓟꓬꓽ ꓓ ꓡ ꓗꓪ ꓛꓲ ꓓꓰ ꓮꓽ ꓛꓬ ꓞꓷꓹ ꓕꓲ ꓬꓲ ꓗ ꓟ ꓓꓵꓽ ꓙꓽ ꓟꓶ ꓓꓴ ꓒꓲꓸ ꓩꓴ ꓓꓴ ꓦ ꓡꓱ ꓐꓳ ꓕꓯ ꓓꓵꓽ ꓙꓽ ꓟꓶ ꓓꓴ ꓒꓬꓱꓼ ꓡ꓿ ꓐ ꓡ ꓟꓽ ꓓ ꓓꓳ ꓓꓵꓽ ꓙꓽ ꓟ ꓗꓪ ꓐ ꓡ ꓖꓴ ꓮ ꓕꓽ ꓟ ꓚꓰꓹ ꓫꓵꓽ ꓮꓽ ꓛꓬ ꓞꓷꓹ ꓕꓲ ꓬꓲ ꓗ ꓟ ꓕꓲ ꓘꓹ ꓕꓲ ꓡꓱ ꓬꓲꓻ ꓪꓴ ꓗꓷ ꓡꓰ ꓗꓷ ꓖꓴ ꓟꓽ ꓓ ꓗꓪ ꓛꓲ ꓙꓳ ꓓꓳ ꓡ ꓓꓴ ꓟ ꓞꓲꓽ ꓡꓰ ꓞꓲꓽ ꓖꓴ ꓟꓽ ꓓ꓿ ꓕꓱ ꓟ ꓠꓬ ꓦ ꓡꓱ ꓐꓳˍ ꓕꓯ ꓠꓬ ꓓꓵꓽ ꓙꓽ ꓟꓶ ꓓꓴ ꓠꓴ ꓟꓽ ꓓꓵꓽ ꓙꓽ ꓔ ꓟ ꓙꓵꓽ ꓗꓪˍ ꓟꓲ ꓒꓬꓱꓼ ꓡ ꓥ ꓐꓯˍ ꓟ ꓬꓲ ꓟꓸ ꓟꓲꓽ ꓟ ꓕꓱ ꓡꓱ ꓐꓯ ꓠꓲꓹ ꓫꓵ ꓫꓵꓽ ꓥ ꓪ꓿ ꓝꓮꓲ ꓕꓲ ꓟ ꓬꓰ-ꓢꓴ ꓦꓬꓼ ꓠꓬꓲ ꓗꓪ ꓡꓳꓸ ꓠꓬ ꓕꓯ ꓬꓳ-ꓦ 6 ꓕꓱ 9 ꓝꓲꓸ ꓗꓪ ꓒꓲ-ꓡꓲ ꓡꓰ ꓐꓯ ꓖꓶˍ ꓟ ꓠꓬ ꓕꓱ ꓡꓱ ꓐꓯˍ꓾ ꓮ ꓠꓯꓼ ꓟꓸ ꓒꓳꓹ ꓟꓲ ꓖꓶ ꓟꓲ ꓣꓳ꓿ ꓳ ꓡꓱ ꓠꓲ ꓬꓲ ꓪꓽ ꓔꓯ ꓠꓬ ꓡꓽ ꓬꓲ ꓞꓲ ꓜꓻ ꓦꓲ ꓟꓶꓽ ꓫꓬꓹ ꓪ ꓜꓽ ꓠꓱ ꓕꓲ ꓜꓴꓻ ꓟ ꓞꓳ ꓑꓸ ꓤ ꓡꓰ 5000 ꓕꓲ ꓟꓹ ꓟ ꓕꓲ ꓜꓴꓻ ꓟ ꓜꓽ ꓟꓶ ꓜꓽ ꓠꓱ ꓐꓯ ꓫꓵꓽ ꓫꓴꓽ ꓡꓳ ꓡꓳ ꓐꓯ ꓖꓴ ꓐꓯ ꓖꓴ ꓟꓽ ꓓ ꓕꓱ ꓡꓱ ꓜꓲꓼ ꓡ ꓟ ꓗꓪ ꓒꓲ-ꓡꓲ ꓔꓯ ꓐꓯꓳ꓿ ꓜꓽ ꓓꓴ ꓟ ꓠꓴ ꓪꓽ ꓠꓲꓹ ꓖꓶ ꓤ ꓠꓯꓸ ꓐꓰ ꓬꓰ-ꓢꓴ ꓠꓲ ꓕꓱ ꓡꓱ ꓐꓯˍ ꓥ꓿ ꓖꓳ ꓕꓯ ꓬꓲ ꓪꓽ ꓕꓲ ꓜꓴꓻ ꓟ ꓞꓯꓼ ꓡꓯꓼ ꓤ ꓞꓯꓼ ꓡꓯꓼ ꓣꓳ ꓫꓵꓽ ꓖꓶ ꓜꓽ ꓓꓴ ꓙꓳˍ ꓡ꓾ ꓮ ꓡꓯꓼ ꓑ ꓑ ꓗꓪ ꓙꓳˍ ꓡ ꓐꓰ ꓕꓱ ꓡꓱ ꓕꓱ ꓡꓱ ꓧꓪ ꓠꓬꓲ ꓕꓽ ꓯ-ꓓꓴ-ꓣꓳ ꓠꓲ ꓧꓪ ꓟꓳꓻ ꓡꓰ ꓪ꓿ ꓯ-ꓓꓴ-ꓣꓳ ꓠꓲ ꓤ ꓠꓱ ꓤ ꓕꓲ ꓟ ꓟ ꓡꓯꓼ ꓙꓰ ꓤ ꓟ ꓗꓪ ꓑ ꓑ ꓥꓪꓽ ꓘꓴ ꓤ ꓤ ꓠꓱ ꓠꓲ ꓥꓪꓽ ꓘꓴ ꓟꓯꓼ ꓙꓳ ꓬꓲ ꓠꓽ ꓮ ꓡꓲ ꓐꓯ ꓖꓶ ꓮ ꓡꓲ ꓪꓴꓻ ꓔꓯ ꓔ ꓒꓵꓽ ꓟꓽ ꓙꓳ꓿ ꓣꓳ ꓣꓳ ꓔꓲ ꓔ ꓐꓷˍ ꓥꓳ꓿ ꓥꓪꓽ ꓘꓴ ꓧꓪ ꓟꓳꓻ ꓡꓰꓳ꓿ ꓥꓪ ꓖꓶ ꓐꓯꓼ ꓤ ꓓꓴ ꓠꓬꓲꓽ ꓟ ꓧꓪ ꓟꓳꓻ ꓡꓰ ꓪ ꓐꓯ ꓖꓶꓳ꓿ ꓬꓰ-ꓢꓴ ꓔꓯ ꓦ ꓡꓱ ꓐꓳˍ ꓬꓲ ꓪꓽ ꓬꓲ ꓛꓳꓽ ꓒꓯꓹ ꓐꓴ ꓠꓬ ꓢꓴ ꓒꓽꓳ ꓕꓱ ꓟ ꓥꓳ ꓐꓯ ꓢꓲ ꓠꓲ ꓤ ꓠꓱ ꓤ ꓟ ꓔ ꓔ ꓔꓲ ꓧꓳꓽ ꓔꓯ ꓡ ꓢꓲ ꓠꓲ ꓤ ꓠꓱ ꓤ ꓠꓲ ꓟꓯꓻ ꓚꓪ ꓓꓴ ꓟ ꓑ ꓑ ꓥꓪꓽ ꓑꓬ ꓥꓪꓸ ꓠꓬꓲꓽ ꓟ ꓬꓰ-ꓢꓴ ꓔꓯ ꓦ ꓡꓱ ꓐꓳ ꓢꓲ ꓡꓯꓽ ꓘꓳ ꓪ꓿ ꓬꓰ-ꓢꓴ ꓠꓬ ꓶꓼ ꓥꓳꓽ ꓙꓱꓽ ꓪꓽ ꓘꓴ ꓗꓷ꓾ ꓪꓴ-ꓢ ꓔꓯ ꓪꓽ ꓘꓴ ꓗꓷ ꓕꓯ ꓞꓳ ꓑ ꓤ ꓡꓰ 5000 ꓤ ꓟꓶ ꓤ ꓠꓬ 5000 ꓟꓽ ꓞꓲ ꓐꓷˍ ꓥꓳ꓿ ꓤ ꓠꓱ ꓥ ꓟꓲ ꓫꓳ ꓡꓳ ꓡꓳ ꓔꓲ ꓥꓳ꓿ ꓕꓱ ꓡꓱ ꓔ ꓟ ꓗꓪ ꓤ ꓐꓳ ꓓꓳ ꓐꓳ ꓡꓰ ꓪ꓿ ꓮꓽ ꓢꓳ ꓑ ꓤ ꓠꓱ ꓠꓲ ꓕꓲ ꓡꓯꓼ ꓙꓰˍ ꓟꓯꓻ ꓚꓪ ꓓꓴ ꓟ ꓠꓽ ꓠꓲ ꓙꓳꓻ ꓠꓬꓲ ꓕꓽ ꓠꓽ ꓠꓲ 12 ꓠꓴ ꓘꓴꓽ꓾ ꓠꓴ ꓘꓴꓽ ꓕꓲ ꓟ ꓠꓬ ꓕꓲ ꓑꓳꓸ ꓛꓲ ꓓꓰꓽˍ ꓟ ꓔꓯ ꓐꓯ ꓔꓬ ꓫꓵꓽ ꓥ꓿ ꓮꓽ ꓔꓳ ꓡꓳ ꓡꓳ ꓤ ꓕꓲ ꓶꓻ ꓤ ꓠꓴ ꓘꓴꓽ ꓐꓯ ꓕꓽ ꓠꓽ ꓠꓲ ꓕꓲ ꓑꓳꓸ ꓗꓷ ꓓꓰꓽ ꓫꓵꓽ ꓔꓯ ꓐꓯˍ꓿ ꓖꓳ ꓡꓱ ꓫꓵꓽ 12 ꓠꓴ ꓘꓴꓽ ꓟꓶ ꓡꓰꓳ ꓙꓳ꓿ ꓮ ꓡꓲ ꓔ ꓐꓷ꓿ ꓖꓳ ꓠꓬꓲ ꓦ ꓡꓱ ꓐꓳ ꓕꓯ ꓟꓶ ꓡꓰ ꓓꓵꓽ ꓙ ꓟꓶ ꓡꓰ ꓕꓱ ꓡꓱ ꓔ ꓐꓷ ꓥ ꓐꓯˍ ꓟ ꓗꓪ ꓐꓰ ꓣꓳ ꓙ ꓜꓲꓼ ꓓꓴ ꓥ ꓪ ꓥꓳ꓿ ꓖꓳ ꓟ ꓡꓰ ꓐꓰ ꓠꓬꓲꓸ ꓟꓲ ꓣꓳ ꓘꓴ ꓜꓲ ꓞꓳ ꓐꓴ ꓥ ꓟꓲ ꓕꓱ ꓡꓱ ꓔ ꓥ꓿ ꓦ ꓡꓱ ꓐꓳ ꓪꓴ-ꓢ ꓐꓯ ꓘꓶ ꓔꓯ ꓦ ꓡꓱ ꓐꓳ ꓪꓴ-ꓢ ꓐꓯ ꓘꓶ ꓕꓱ ꓟ ꓠꓬ ꓬꓲ ꓗꓸ ꓚꓵ ꓙꓳ ꓙꓳ ꓐꓳ ꓔ ꓓꓴ ꓟ ꓥꓳ꓿ ꓫꓵꓽ ꓚ ꓗꓪ ꓥ ꓟꓲ ꓬꓲ ꓚꓰ ꓬꓲ ꓪꓴꓸ ꓗꓪ ꓐꓰ ꓮ-ꓐ-ꓡ ꓞꓲ ꓤ ꓡꓯꓹ ꓤ ꓠꓳꓽ ꓪ ꓗꓪ ꓐꓰ ꓥ ꓠꓬ ꓮꓸ ꓓꓯꓹ ꓬꓲ ꓤ ꓕꓱ ꓟ ꓥꓳ꓾ ꓕꓱ ꓟ ꓬꓲ ꓤ ꓕꓱ ꓟ ꓥꓳ꓾ ꓕꓱ ꓟ ꓥꓳ꓾ ꓫꓵꓽ ꓚ ꓟ ꓠꓬ ꓙꓳ ꓮ-ꓐ-ꓡ-ꓦ ꓗꓪ ꓛꓲ ꓮ-ꓐ-ꓡ-ꓦ ꓗꓪ ꓚꓬꓴ ꓕꓲ ꓚ ꓚ ꓩꓴ ꓘꓹ ꓡ ꓓꓴ ꓟ ꓠꓬ ꓙꓳ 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 ꓬꓳ-ꓢꓷ ꓗꓪ ꓛꓲ ꓬꓰ-ꓢꓴ ꓗꓪ ꓛꓲ ꓮ ꓠꓱ ꓗꓪ ꓟ ꓫꓵꓻ ꓚ ꓕꓱ ꓟ ꓠꓬ ꓢꓲꓽ ꓫꓬ ꓕꓳ ꓶ ꓠꓬ ꓗꓸ ꓚꓵ ꓙꓳ ꓙꓳ ꓐꓳ ꓔ ꓥ꓾ ꓦ ꓡꓱ ꓐꓳ ꓓꓻ ꓥ꓾ ꓮꓽ ꓔꓳ ꓫꓵꓽ ꓟꓽ ꓥ꓾ ꓕꓲ ꓣꓳ ꓟ ꓬꓲ ꓒꓽ ꓟ ꓕꓱ ꓡꓱ ꓟꓬ ꓥ꓾ ꓕꓲ ꓟ ꓬꓲ ꓒꓽ ꓟ ꓕꓱ ꓡꓱ ꓟꓬ ꓥ ꓐꓯˍ ꓟ ꓕꓲ ꓣꓳ ꓟ ꓕꓲ ꓗꓪ ꓫꓵꓹ ꓕꓲ ꓗꓪ ꓔꓵꓸ ꓗꓷ ꓔ ꓥ ꓐꓯˍ ꓟ ꓢꓲꓽ ꓫꓬ ꓕꓳ ꓶ ꓵ ꓢꓴ ꓠꓬ ꓙꓵꓽ ꓢꓷˍ ꓡꓳ꓿ ꓟꓲ ꓠꓯ ꓕꓯꓽ ꓢꓲ ꓗꓪ ꓓꓻ ꓒ ꓠꓬ ꓠꓲꓹ ꓟꓶ ꓣꓳ꓾ ꓠꓲꓹ ꓟꓶ ꓣꓳ ꓠꓬ ꓟꓵꓽ ꓔꓳꓹ ꓜꓲ ꓗꓪ ꓧꓳꓹ ꓪꓴꓸ ꓟꓴ ꓢꓴ ꓟ ꓕꓱ ꓡꓱ ꓫꓵꓽ ꓕꓲ ꓜꓶꓻ ꓗꓸ ꓠꓯꓸ ꓕꓲ ꓜꓶꓻ ꓕꓱ ꓡꓱ ꓚꓲꓸ ꓚ ꓔ ꓟ ꓐꓯ ꓘꓶꓽ ꓪꓴ-ꓢ ꓐꓯ ꓘꓶꓽ ꓠꓬ ꓕꓶˍ ꓟ ꓟꓽ ꓗꓶꓸ ꓟꓽ ꓖꓳꓼˍ ꓟ ꓗꓸ ꓚꓵ ꓬꓰ ꓠꓹ ꓟ ꓐꓱ ꓕꓲ ꓣꓳ ꓟ ꓬꓲ ꓤ ꓕꓲ ꓣꓳ ꓟ ꓕꓲ ꓣꓳ ꓟ ꓬꓲ ꓤ ꓕꓱ ꓟ ꓬꓲ-ꓢꓷ-ꓡꓰ ꓚ ꓟꓲ ꓥ ꓠꓬ ꓟꓲ ꓠꓯ ꓞꓳ ꓤ ꓚ ꓟꓲ ꓮꓸ ꓓꓯꓽ ꓗꓪ ꓐꓰ ꓙꓳ ꓚ ꓩꓴ ꓡ ꓓꓴ ꓟ ꓕꓱ ꓟ ꓠꓬ ꓫꓵꓽ ꓪꓴꓸ ꓠꓬꓲ ꓥ ꓡ꓿ ꓪꓴ-ꓢ ꓐꓯ ꓘꓶꓽ ꓠꓬ ꓕꓶˍ ꓟ ꓥ ꓡꓳ꓿ ꓬꓲ ꓖꓳꓽ ꓟꓽ ꓥ ꓟꓲꓽ ꓦꓲ ꓟꓽ ꓥ ꓚꓵ ꓚꓵ ꓥꓳ ꓐꓯˍ ꓟ ꓗꓸ ꓚꓵ ꓬꓰ ꓠꓹ ꓟ ꓣꓳ ꓔꓯˍ ꓟꓲ ꓕꓱ ꓡꓱ ꓐꓳ ꓖꓶ ꓡ ꓢꓲ ꓢꓯꓼ ꓟꓬ ꓝꓸ ꓟ ꓶꓼ ꓓꓳ ꓫꓱꓹ ꓓꓳ ꓬꓰ-ꓢꓴ ꓟꓲ ꓠꓯ ꓓꓰ ꓗꓪ ꓡ ꓢꓲ ꓡꓯꓼ ꓐꓳ ꓔꓶꓸ ꓓꓴ ꓗꓪ ꓫꓵꓻ ꓗꓸ ꓠꓯꓸ ꓬꓲ ꓝꓲ ꓓꓴ ꓐꓴ ꓬꓲ ꓛꓳꓽ ꓒꓯꓹ ꓐꓴ ꓡꓰ ꓗꓸ ꓚꓵ ꓙꓳ ꓙꓳˍ ꓡꓰ ꓕꓲ ꓑꓶ ꓗꓸ ꓠꓯꓸ ꓕꓲ ꓑꓶ ꓐꓳ ꓟ ꓕꓲ ꓗꓪ ꓐꓰ ꓙꓳ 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 ꓟꓳꓸ ꓖꓶ ꓓꓴ ꓗꓪ ꓛꓲ ꓗꓸ ꓚꓵ ꓙꓳ ꓙꓳˍ ꓡꓰ ꓕꓱ ꓡꓱ ꓩꓴ ꓩꓴ ꓡ ꓪ꓿ ꓕꓱ ꓡꓱ ꓫꓵꓽ ꓢꓯꓼ ꓟꓬ ꓐꓯ ꓘꓶ ꓪꓴ-ꓢ ꓬꓲ ꓢꓲꓽ ꓫꓬ ꓟ ꓦ ꓠꓲ ꓐꓳ ꓝꓸ ꓢꓲ ꓠꓲ ꓕꓱ ꓡꓱ ꓫꓵꓽ ꓦ ꓡꓱ ꓐꓳ ꓓꓻˍ ꓟ ꓪꓴ-ꓢ ꓐꓯ ꓘꓶ ꓥ ꓪ꓿ ꓕꓳ ꓟ ꓪꓴꓸ ꓠꓬꓲ ꓠꓴ ꓪꓴ-ꓢ ꓐꓯ ꓘꓶ ꓔꓯ ꓦ ꓡꓱ ꓐꓳˍ ꓠꓬ ꓢ ꓖꓪ ꓓꓵꓽ ꓙ ꓟꓶ ꓡꓰˍ ꓥꓳ ꓐꓯˍ ꓟ ꓬꓲ ꓟꓸ ꓟꓲ ꓥ ꓪ꓿ ꓫꓵꓻ ꓗꓪ ꓛꓲ ꓟꓳꓸ ꓖꓶ ꓓꓴ ꓠꓬꓲꓽ ꓕꓱ ꓞꓲ ꓝꓲꓸ ꓗꓪ ꓠꓬ ꓠꓴ ꓠꓬ ꓫꓵꓻ ꓗꓪ ꓛꓲ ꓙꓵꓻ ꓠꓲꓹ ꓙꓳ ꓖꓳ ꓡꓱ ꓠꓬ ꓢꓯꓼ ꓟꓬ ꓪꓴꓸ ꓛꓴꓽ ꓟꓶˍ ꓥꓳ ꓐꓯˍ꓿ ꓬꓳ-ꓠ ꓕꓱ ꓡꓱ ꓠꓬꓹ ꓢꓲ ꓠꓲ ꓦ ꓡꓱ ꓡꓱ ꓕꓱ ꓠꓬꓹ ꓢꓲ ꓠꓲ ꓫꓵꓻ ꓡ ꓕꓽ ꓢ ꓖꓪ ꓢꓲ ꓒꓽ ꓡꓰ ꓣꓳ ꓔꓯ ꓟꓴꓽ ꓗꓪ ꓟꓲ ꓠꓯ ꓚꓰꓼ ꓢꓴ ꓪꓽ ꓠꓬꓲ ꓖꓴ ꓡꓰ ꓢꓴ ꓠꓲ ꓐꓱ ꓡꓱ ꓤ ꓐꓱ ꓡꓱ ꓔꓯꓽ ꓢꓲ ꓕꓲ ꓗꓪ ꓪꓴꓸ ꓓꓵ ꓗꓪ ꓞꓳ ꓡ ꓥ ꓙꓽ ꓧꓷꓹ ꓧꓷꓹ ꓡ ꓥ ꓢꓯꓼ ꓟꓬ ꓪꓴꓸ ꓛꓴꓽ ꓟ ꓪꓴꓸ ꓡ ꓔ ꓠꓽ ꓪꓴꓸ ꓗꓪ ꓠꓽ ꓓꓵꓽ ꓙ ꓟꓶ ꓫꓵ ꓟ ꓕꓲ ꓥꓳ꓿ ꓓꓵꓽ ꓙ ꓟꓶˍ ꓟ ꓐꓯ ꓖꓴ ꓟꓽ ꓓ꓿ ꓮ ꓠꓯ ꓕꓲ ꓫꓵꓽ ꓠꓽ ꓮ ꓑ ꓢ ꓞꓲ ꓕ ꓡꓱ ꓟꓽ ꓟꓳꓻ ꓚꓳ ꓫꓵꓽ ꓕꓱ ꓡꓱ ꓔꓳ ꓫꓵꓽ ꓔꓯ ꓐꓯ ꓫꓵꓽ ꓥ꓿ ꓓꓵꓽ ꓙ ꓟꓶ ꓪꓴ-ꓢ ꓐꓯ ꓘꓶ ꓔꓯ ꓦ ꓡꓱ ꓐꓳ ꓢꓲ ꓡꓳꓹ ꓬꓲ ꓗꓪ ꓛꓲ ꓙꓵꓻ ꓔꓬ ꓢꓴ ꓠꓬ ꓕꓱ ꓡꓱ ꓥꓳ꓿ ꓬꓳ-ꓦ 14 ꓕꓱ 2 ꓝꓲꓸ ꓗꓪ ꓬꓰ-ꓢꓴ ꓡꓰ ꓕꓱ ꓡꓱ ꓐꓯꓳ꓿ ꓥꓪ ꓠꓴ ꓪꓽ ꓐꓱ ꓶ ꓐꓹ ꓐ ꓦꓲ ꓗꓪ ꓙꓰ ꓢꓲ ꓠꓲ ꓔꓬ ꓖꓴ ꓫꓬꓹ ꓖꓶ ꓠꓹ ꓟ ꓙꓲˍ ꓥ꓿ ꓫꓬꓹ ꓓꓳ ꓡꓰ ꓕꓯ ꓙꓽ ꓖꓶ ꓓꓳ ꓡꓰ ꓕꓯ ꓥꓪ ꓝꓮꓲ ꓡ ꓢꓲ ꓠꓴ ꓪꓽ ꓔꓯ ꓗꓪ ꓥꓪ ꓐꓰ ꓕꓲ ꓪꓺꓼ ꓔꓬ ꓝꓲˍ ꓥ ꓐꓯ ꓕꓽ ꓓꓵꓽ ꓙꓽ ꓓꓵꓽ ꓙꓽ ꓗꓹ ꓕꓽ ꓠꓽ ꓬꓰ-ꓢꓴ ꓠꓲ ꓙꓽ ꓖꓶ ꓔ ꓟ ꓦꓲ ꓗꓪ ꓣꓳ ꓕꓱ ꓡꓱ ꓛꓲ ꓕꓽ ꓠꓽ ꓠꓬ ꓠꓬꓲ ꓠꓽ ꓡꓰ ꓠꓬ ꓮꓽ ꓫꓵ ꓡꓰ ꓖꓽ ꓖꓪ ꓠꓬꓲ ꓠꓽ ꓡꓰ ꓖꓪ ꓪꓴꓸ ꓗꓪ ꓠꓽ ꓢꓲ ꓒꓽ ꓙꓽ ꓜꓲꓼ ꓡꓰ ꓙꓽ ꓜꓲꓼ ꓡꓰ ꓫꓬ ꓪꓴꓸ ꓠꓬꓲ ꓔꓲ ꓖꓶ ꓮ ꓡꓲ ꓗꓷ ꓡ ꓥ ꓢꓷ꓿ ꓪꓴ-ꓢ ꓡꓰ ꓫꓬꓹ ꓔ ꓟ ꓦꓲ ꓠꓯꓸꓼ ꓗꓪ ꓢꓲ ꓒꓽ ꓡꓰ ꓬꓲ ꓟꓯꓸ ꓡꓰ ꓟ ꓐꓱ ꓶ ꓬꓲ ꓛꓵꓽ ꓟ ꓡꓰ ꓟ ꓐꓱ ꓶ ꓙꓽ ꓖꓶ ꓔ ꓟ ꓕꓱ ꓡꓱ ꓫꓵꓽ ꓦꓲ ꓗꓪ ꓛꓲ ꓕꓽ ꓓꓵꓽ ꓙ ꓟꓶ ꓫꓵ ꓟ ꓡꓰ ꓓꓵꓽ ꓙ ꓟꓶ ꓟ ꓠꓬ ꓐꓯ ꓖꓴ ꓟꓽ ꓓ꓿ ꓮ ꓡꓲ ꓐꓯ ꓠꓬ ꓟꓳꓸ ꓖꓶ ꓓꓴ ꓕꓳ ꓶ ꓗꓪ 21 ꓕꓱ 1 ꓝꓲꓸ 3 ꓝꓲꓸ ꓗꓪ ꓡꓳꓸ ꓠꓬ ꓕꓯ ꓢꓲꓽ ꓫꓬ ꓟ ꓡꓳ ꓒꓱ ꓫꓵꓽ ꓠꓬ ꓐꓲ ꓫꓴꓽ ꓔ ꓟ ꓟꓯꓸ ꓡꓰ ꓟ ꓡꓰ ꓐꓰ ꓐꓯ ꓕꓽ ꓪꓴꓸ ꓟ ꓓꓯꓽ ꓢ ꓐꓲ ꓣꓳ ꓫꓵꓽ ꓟꓽ ꓙꓳ ꓐꓯˍ ꓟ ꓬꓲ ꓟꓸ ꓟꓲꓽ ꓥꓳ꓿ ꓟꓯꓸ ꓡꓰ ꓟ ꓕꓲ ꓟ ꓠꓬ ꓡꓯꓼ ꓒꓯꓹ ꓝꓸ ꓦꓬꓼ ꓠꓬꓲ ꓗꓪ ꓟꓽ ꓐꓲ ꓠꓬ ꓕꓯ ꓟꓽ ꓐꓲ ꓓꓴ ꓟ ꓥꓳ꓿ ꓪꓴꓸ ꓗꓪ ꓡꓳꓹ ꓬꓲ ꓓꓴ ꓟ ꓥꓳ꓿ ꓖꓳ ꓟ ꓡꓰ ꓐꓰ ꓪꓴ-ꓢ ꓡꓰ ꓬꓲ ꓙꓽ ꓖꓶ ꓔ ꓟ ꓬꓲ ꓤ ꓠꓱ ꓐꓴ ꓔꓬ ꓖꓴ ꓬꓲ ꓔꓯ ꓠꓲꓹ ꓠꓵ ꓢꓴ ꓐꓴ ꓔꓬ ꓖꓴ ꓠꓬ ꓐꓲ ꓫꓴꓽ ꓔ ꓟ ꓟꓯꓸ ꓡꓰ ꓟ ꓡꓰ ꓐꓰ ꓙꓽ ꓖꓶ ꓔ ꓟ ꓗꓪ ꓛꓲ ꓔ ꓠꓽ ꓮ ꓠꓯ ꓟꓲ ꓠꓯ ꓕꓱ ꓟ ꓗꓪ ꓕꓱ ꓡꓱ ꓔ ꓓꓴ ꓟ ꓠꓬ ꓡꓯꓼ ꓟꓯꓻ ꓠꓲ ꓥꓪ ꓓꓵꓽ ꓙ ꓟꓶ ꓟꓶ ꓑꓲ ꓡ ꓕꓲ ꓠꓬꓲ ꓟ ꓖꓯ ꓓꓵꓽ ꓙ ꓟꓶ ꓟ ꓟꓲ ꓐꓯ ꓖꓴ ꓟꓽ ꓓ ꓕꓲ ꓗ ꓡ ꓥꓳ꓿ ꓕꓱ ꓡꓱ ꓟꓽ ꓞꓲ ꓣꓳ ꓗꓳ ꓓꓱ ꓐꓱ ꓡꓱ ꓡꓱ ꓑꓶꓸ ꓡꓰ ꓕꓲ ꓕꓲ-ꓢ-ꓡꓳ-ꓠꓲ-ꓬ ꓕꓳ ꓶ 4 ꓕꓱ 16 17 ꓝꓲꓸ ꓗꓪ ꓡꓳꓸ ꓠꓬ ꓕꓯ ꓪꓴ-ꓢ ꓐꓽ ꓡ ꓟꓴ ꓠꓬꓲ ꓟꓴꓽ ꓗꓪ ꓝꓲ ꓓꓴ ꓓꓽ ꓟ ꓘꓴ ꓠꓬꓲ ꓬꓰ ꓡ ꓕꓽ ꓕꓲ ꓟꓬ ꓞꓲ ꓗꓪ ꓐꓱ ꓡꓱ ꓑꓶꓸ ꓔꓯ ꓥꓳꓽ ꓕꓲ ꓟ ꓐꓯ ꓕꓯ ꓐꓱ ꓙꓱꓼ ꓐꓱ ꓙꓱꓼ ꓕꓱ ꓟ ꓠꓯꓹ ꓐꓶꓽ ꓟ ꓒꓴ ꓥꓳ꓿ ꓐꓶꓽ ꓟ ꓒꓴ ꓟ ꓠꓽ ꓠꓲ ꓕꓲ ꓞꓲꓼ ꓔꓬ ꓖꓴ ꓪꓴꓸ ꓗꓪ ꓔꓬ ꓥꓳ꓿ ꓕꓲ ꓐꓳ ꓶˍ ꓡꓰ ꓬꓲ ꓟꓽ ꓖꓰ ꓟꓲ ꓠꓯ ꓗꓪ ꓘꓴꓸ ꓘꓴ ꓟꓰ ꓘꓴꓸ ꓠꓬꓽ ꓢꓲ ꓠꓲ ꓪꓴꓸ ꓗꓪ ꓡꓱꓸ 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 ꓠꓬꓽ ꓢꓲ ꓠꓲ ꓪꓴꓸ ꓗꓪ ꓠꓱꓸ ꓦꓱꓽ ꓟ ꓜꓽ ꓪꓴꓸ ꓗꓪ ꓜꓽ ꓪꓴꓸ ꓗꓪ ꓠꓬꓹ ꓪꓴꓸ ꓗꓪ ꓜꓽ ꓪꓴꓸ ꓗꓪ ꓠꓬꓹ ꓪꓴꓸ ꓗꓪ ꓡꓰ ꓠꓬꓹ ꓥꓳ꓿ ꓐꓶꓽ ꓟ ꓒꓴ ꓟ ꓔꓯ ꓐꓶꓽ ꓙꓰ ꓶꓻ ꓒꓬꓱꓽ ꓐꓯˍ ꓟ ꓠꓬ ꓠꓴ ꓪꓽ ꓢꓯꓸ ꓥꓳ꓿ ꓐꓶꓽ ꓙꓰ ꓶꓻ ꓒꓬꓱꓽ ꓟ ꓶꓻ ꓡ ꓢꓲ ꓠꓲ ꓬꓲ ꓗꓳ ꓓꓱꓽ ꓗꓪ ꓠꓽ ꓖꓶ ꓬꓲ ꓠ ꓘꓴ ꓖꓶ ꓠꓲ ꓕꓲ ꓗꓪ ꓕꓲ ꓡꓰ ꓐꓶꓽ ꓙꓰ ꓠ ꓘꓴ ꓟ ꓔ ꓓꓳ ꓪꓴꓸ ꓡꓰ ꓖꓶ ꓥ ꓥ ꓟꓽ ꓠ ꓐꓶꓽ ꓟ ꓒꓴ ꓟ ꓪꓴꓸ ꓡꓰ ꓒꓬꓱꓼ ꓡ ꓥꓳ ꓡꓯ ꓥ꓿ ꓕꓲ ꓗꓪ ꓖꓶ ꓬꓲ ꓓꓴ ꓡꓯꓼ ꓟ ꓬꓲ ꓙꓱꓽ ꓟ ꓢꓴꓲ ꓓ ꓪꓴꓸ ꓡꓰ ꓖꓶ ꓬꓲ ꓓꓴ ꓡꓯꓼ ꓟ ꓧꓽ ꓧꓽ ꓟꓽ ꓠ ꓥ ꓥ ꓟꓽ ꓠ ꓬꓲ ꓛꓲ ꓒꓯꓹ ꓪꓴꓸ ꓓꓶ ꓖꓶ ꓚꓰ ꓚꓬ ꓖꓽ ꓕꓱ ꓡꓰ ꓐꓶꓽ ꓙꓰ ꓛꓲ ꓒꓯꓹ ꓟ ꓓꓳ ꓡ ꓪꓴꓸ ꓡꓰ ꓥ ꓟꓲ ꓕꓱ ꓡꓰ ꓥ ꓥ ꓟꓽ ꓠ ꓪꓴꓸ ꓡꓰ ꓔ ꓥ꓿ ꓪꓴꓸ ꓡꓰ ꓥ ꓟꓲ ꓘꓶꓽ ꓫ ꓟꓬꓸ ꓕꓽ ꓢꓲ ꓟꓶ ꓓꓴꓽ ꓗꓪ ꓘꓶꓽ ꓫ ꓒꓬꓽ ꓗꓪ ꓥꓪꓽ ꓡ ꓢꓲ ꓠꓲ ꓐꓶ ꓙꓶꓽ ꓕꓱ ꓟ ꓠꓬ ꓬꓲ ꓗ ꓠꓯ ꓗꓪ ꓚꓳꓸ ꓠꓲ ꓬꓲ ꓗ ꓗꓴ ꓗꓪ ꓚꓳꓸ ꓕꓱ ꓡꓱ ꓬꓰ ꓙ ꓐꓶꓽ ꓡ ꓕꓽ ꓪꓴꓸ ꓗꓪ ꓚꓳꓸ ꓠꓲ ꓐꓶꓽ ꓙꓶꓽ ꓚꓽ ꓚꓽ ꓟ ꓠꓯ ꓪꓴꓸ ꓗꓪ ꓬꓲ ꓐꓶꓽ ꓟ ꓗꓪ ꓚꓳꓸ ꓕꓱ ꓡꓱ ꓐꓰ ꓓꓳ ꓡ ꓢꓲ ꓠꓲ ꓬꓲ ꓖꓳꓸ ꓖꓳꓽ ꓟ ꓗꓪ ꓕꓲ ꓑꓹ ꓙ ꓥꓪꓽ ꓡ ꓕꓽ ꓬꓲ ꓓꓴ ꓡꓯꓼ ꓟ ꓩꓴ ꓡ ꓕꓽ ꓙꓱ ꓖꓳ ꓪꓽ ꓜꓴꓽ ꓠꓬꓲꓽ ꓢ ꓚꓵ ꓖꓶ ꓠꓲ ꓕꓲ ꓟꓬ ꓞꓲꓹ ꓗꓪ ꓙꓱ ꓐ ꓡ ꓬꓲ ꓢꓯꓼ ꓟꓶˍ ꓟ ꓡ ꓠꓲ ꓡꓳ ꓘꓳꓽ ꓢ ꓡꓳ ꓡꓲ ꓡꓳ ꓗꓪ ꓥ ꓟꓲ ꓑ ꓙꓽ ꓡꓰ ꓕꓲ ꓠꓬꓲ ꓗꓪ ꓛꓲ ꓓꓵꓽ ꓙꓽ ꓟꓶ ꓓꓴ ꓒꓬꓱꓼ ꓡ꓿ ꓠꓬꓲꓸ ꓟꓲ ꓦ ꓡꓱ ꓢꓴ ꓐꓴ ꓪꓴ-ꓢ ꓙꓽ ꓠꓱ ꓠꓬ ꓐꓶꓽ ꓟ ꓒꓴ ꓥꓳ꓾ ꓟꓽ ꓦ ꓡꓱ ꓢꓴ ꓠꓬ ꓐꓶꓽ ꓟ ꓒꓴ꓿ ꓖꓳ ꓡꓱ ꓥ ꓟꓲ ꓐꓶꓽ ꓟ ꓒꓴ ꓟ ꓗꓪ ꓐꓶꓽ ꓙꓶ ꓶꓻ ꓒꓬꓱꓼ ꓠꓷꓼ ꓡ ꓟ ꓠꓬ ꓦ ꓡꓱ ꓢꓴ ꓕꓲ ꓜꓴ ꓟ꓿ ꓦ ꓡꓱ ꓢꓴ ꓠꓬ ꓬꓰ-ꓢꓴ ꓬꓲ ꓫꓱꓹ ꓣꓳ ꓠꓯꓸꓼ ꓗꓪ ꓠꓷꓼ ꓠ ꓔ꓾ ꓬꓰ-ꓢꓴ ꓬꓲ ꓠꓲꓹ ꓟ ꓟ ꓣꓳ ꓠꓯꓸꓼ ꓗꓪ ꓓꓵꓽ ꓡ ꓝꓲ ꓠ ꓔ꓾ ꓬꓰ-ꓢꓴ ꓬꓲ ꓠꓲꓹ ꓟ ꓡꓰ ꓙꓳˍ ꓠꓬ ꓣꓳ ꓠꓯꓸꓼ ꓗꓪ ꓟꓲ ꓙꓳ꓿ ꓬꓰ-ꓢꓴ ꓬꓲ ꓖꓪꓽ ꓓꓴ ꓬꓲ ꓠꓬꓲ ꓒꓬꓱꓽˍ ꓡꓰ ꓔ ꓠꓬ ꓕꓱ ꓟ ꓠꓽ ꓪꓴ-ꓢ ꓦ ꓡꓱ ꓢꓴ ꓕꓲ ꓣꓳ ꓐꓷ꓾ ꓪꓴ-ꓢ ꓙꓽ ꓠꓱˍ ꓐꓷ ꓐꓯ ꓠꓬꓲ ꓒꓬꓱꓽ ꓗꓪ ꓛꓲ ꓑꓶꓸ ꓡꓰ ꓝꓲ ꓠ ꓔ꓿ ꓪꓴꓸ ꓡꓰ ꓑꓶꓸ ꓡꓰˍ ꓥ ꓟꓲ ꓐꓶꓽ ꓟ ꓒꓴ ꓔꓲ ꓢꓲꓽ ꓥ꓿ ꓔꓲ ꓗꓹ ꓬꓲ ꓗ ꓠꓯ ꓗꓪ ꓙꓳ ꓟꓽ ꓐꓶꓽ ꓡ ꓔ ꓑꓳꓸ ꓙꓱ ꓟꓽ ꓠ ꓪꓴꓽ ꓢꓯ꓿ ꓮ ꓠꓬꓲˍ ꓟꓲ ꓙꓱ ꓟꓽ ꓠ ꓟꓲ ꓠꓯ ꓡ ꓞꓳ ꓐꓰ ꓕꓲ ꓡꓰ꓿ ꓠꓬꓲꓸ ꓟꓲ ꓣꓳ ꓔꓯ ꓟꓲ ꓠꓯ ꓗꓪ ꓢꓯꓸ ꓔꓬ ꓝꓲˍ ꓟ ꓪꓴ-ꓢ ꓙꓽ ꓠꓱ ꓬꓰ ꓝꓲˍ ꓟ ꓠꓬ ꓦ ꓡꓱ ꓢꓴˍ ꓐꓰ ꓟꓽ ꓦ ꓡꓱ ꓢꓴ ꓕꓲ ꓡꓲ ꓔꓬ ꓝꓲˍ ꓟ ꓠꓬ ꓮꓽ ꓙꓵ ꓡꓱꓸ ꓠꓬ ꓕꓲ ꓫꓬꓼ ꓥꓳ꓿ ꓟꓽ ꓦ ꓡꓱ ꓢꓴ ꓮ ꓡꓲ ꓠꓬ ꓖꓳ ꓡꓱ ꓥꓳ꓿ ꓬꓲ ꓪꓽ ꓧꓪ ꓜꓽ ꓧꓪ ꓓꓳ ꓛꓵˍ ꓠꓬ ꓣꓳ ꓥ ꓟꓲ ꓧꓪ ꓜꓽ ꓧꓪ ꓓꓳ ꓛꓵ꓿ ꓖꓳ ꓡꓱ ꓥ ꓟꓲ ꓬꓲ ꓫꓱꓹ ꓬꓲ ꓠꓲꓹ ꓟ ꓟ ꓠꓽ ꓠꓲ ꓐꓶ ꓙꓶ ꓶꓻ ꓒꓬꓱꓼ ꓶꓻ ꓟ ꓡꓰ ꓐꓰ ꓬꓰ-ꓢꓴ ꓶꓻ ꓒꓬꓱꓼ ꓶꓻ ꓠ ꓔ꓾ ꓬꓰ-ꓢꓴ ꓐꓯ ꓘꓶ ꓔꓯ ꓛꓳ ꓠ ꓔ꓾ ꓬꓰ-ꓢꓴ ꓔꓯ ꓟꓽ ꓙꓵꓻ ꓢꓴ ꓠꓬ ꓟꓽ ꓛꓳ ꓡ꓿ ꓬꓰ-ꓢꓴ ꓪꓴ-ꓢ ꓤ ꓠꓱ ꓠꓬ ꓪꓴ-ꓢ ꓔꓯ ꓫꓱꓸ ꓖꓶˍ ꓟ ꓪꓴ-ꓢ ꓐꓯ ꓘꓶ ꓗꓪ ꓐꓯˍ ꓟ ꓡꓰ ꓐꓰ ꓠꓲꓹ ꓟ ꓩꓴ ꓢꓴ ꓠꓬ ꓠꓲꓹ ꓟ ꓠꓴꓽ ꓡ꓾ ꓖꓼ ꓖꓶ ꓠꓲꓹ ꓟꓽ ꓙꓳ ꓢꓴ ꓠꓬ ꓖꓼ ꓖꓶ ꓠꓲꓹ ꓙꓳ ꓡ꓾ ꓟꓽ ꓠꓲꓹ ꓠꓵ ꓢꓴ ꓠꓬ ꓠꓲꓹ ꓠꓵ ꓡ꓾ ꓫꓱꓸ ꓤ ꓠꓲꓹ ꓟꓽ ꓙꓳ ꓢꓴ ꓠꓬ ꓫꓱꓸ ꓤ ꓡ ꓡꓰ ꓕꓱ ꓡꓱ ꓬꓲ ꓠꓲꓹ ꓟ ꓘꓴꓽ ꓗꓪ ꓐꓰ ꓪꓴ-ꓢ ꓕꓳ ꓶ ꓙꓳˍ ꓠꓴ ꓟ ꓕꓱ ꓡꓱ ꓣꓳ ꓠꓯꓸꓼ ꓗꓪ ꓐꓰ ꓐꓶ ꓙꓶ ꓬꓲ ꓒꓬꓱꓽ ꓬꓲ ꓠꓬꓲ ꓒꓬꓱꓽ ꓜꓸ ꓡꓰˍ ꓟ ꓡꓰ ꓐꓰ ꓕꓱ ꓡꓱ ꓮ ꓟꓶ ꓟꓲ ꓠꓯ ꓗꓪ ꓣꓳ ꓔꓯ ꓢꓯꓸ ꓔꓬ ꓝꓲˍ ꓟ ꓠꓬ ꓪꓴꓸ ꓡꓰ ꓜꓸ ꓠꓹ ꓟ ꓥ ꓪ꓿ ꓪꓴꓸ ꓡꓰ ꓜꓸ ꓠꓹ ꓟ ꓥ ꓟ ꓑꓶꓸ ꓓꓴ ꓪꓴ-ꓢ ꓐꓯ ꓘꓶ ꓠ ꓠꓹ ꓟ ꓠꓬ ꓕꓱ ꓟ ꓪꓴꓸ ꓠꓬꓲ ꓠ ꓠꓹ ꓔꓬ ꓟ ꓥ ꓪ꓿ ꓖꓳ ꓡꓱ ꓗꓷ ꓡꓰ ꓕꓯ ꓪꓴ-ꓢ ꓐꓽ ꓡ ꓟꓴ ꓟꓴꓽ ꓗꓪ ꓝꓲ ꓓꓴ ꓐꓽ ꓡ ꓟꓴ ꓕꓽ ꓕꓲ ꓗꓪ ꓙꓳ ꓐꓶꓽ ꓡ ꓟ ꓡꓰ ꓐꓰ ꓐꓶꓽ ꓡ ꓐꓶꓽ ꓡ ꓕꓽ ꓠꓯ ꓕꓲ ꓟꓬ ꓞꓲ ꓗꓪ ꓑꓶꓸ ꓡꓰ ꓟꓵꓽ ꓪꓴꓽ ꓗꓪ ꓢꓲ ꓒꓽ ꓐꓰ ꓙꓲ ꓡꓯꓽ ꓘꓳ꓿ ꓖꓳ ꓗꓪ ꓚꓳꓸ ꓠꓬ ꓬꓰ-ꓢꓴˍ ꓐꓰ ꓕꓲ ꓝꓱꓼ ꓝꓱ ꓡꓰ ꓬꓰ-ꓢꓴ ꓮ ꓗꓪ ꓚꓬꓹ ꓠꓬ ꓖꓳ ꓗꓪ ꓪꓴꓸ ꓡꓰ ꓑꓶꓸ ꓡꓰ ꓕꓲ ꓠꓬꓲ ꓟ ꓠꓽ ꓮ ꓠꓬꓲ ꓓꓵꓽ ꓙ ꓟꓶ ꓡ ꓚꓬꓼ ꓟꓲ ꓕꓲ ꓓꓵꓽ ꓙ ꓕꓲ ꓑꓹ ꓥ ꓧꓪꓽ ꓒꓴ ꓟꓵˍ ꓖꓰ ꓠꓬ ꓪꓴꓸ ꓡꓰ ꓐꓯ ꓕꓽ ꓓꓵꓽ ꓙˍ ꓟ ꓐꓰ ꓕꓲ ꓡꓰ ꓖꓪ ꓜꓯꓽ ꓑꓲ ꓡ ꓪ꓿ ꓖ ꓘꓴ ꓙꓳˍ ꓟꓲ ꓠꓯ ꓖꓶ ꓓꓳ ꓓꓰꓽ ꓫꓵꓽ ꓙꓳˍ ꓢꓲ ꓡꓱꓼ ꓗꓹ ꓠꓬꓲ ꓢꓯꓼ ꓐꓯˍ ꓙꓳˍ ꓞꓼ ꓬꓲ ꓡꓴꓽ ꓐꓱ ꓓꓴ ꓓꓰꓽ ꓡꓱꓼ ꓠꓬ ꓐꓯˍ ꓟꓲ ꓞꓼ ꓪꓴꓸ ꓡꓰ ꓪꓽ ꓠꓬꓲˍ ꓟ ꓓꓵꓽ ꓙ ꓟꓶ ꓓꓴ ꓬꓲ ꓑꓲꓹ ꓠꓽ ꓬꓲ ꓑꓲꓹ ꓔꓲ ꓥꓳ꓿ ꓪꓴꓸ ꓡꓰ ꓥ ꓟꓲ ꓪꓽ ꓠꓬꓲ ꓢꓯꓼ ꓟ ꓠꓲ ꓕꓱ ꓡꓱ ꓕꓶꓸ ꓬꓯꓼ ꓠꓴ ꓟ ꓓꓵꓽ ꓕꓲ ꓟꓬ ꓞꓲ ꓗꓪ ꓐꓯ ꓕꓽ ꓠꓬ ꓢꓶꓽ ꓕꓲ ꓟꓬ ꓗꓪ ꓐꓯˍ ꓟ ꓬꓲ ꓟꓸ ꓟꓲꓽ ꓥꓳ꓿ ꓕꓱ ꓡꓱ ꓔ ꓟ ꓦꓬꓼ ꓠꓬꓲ ꓣꓳ ꓔꓯ ꓔꓳꓹ ꓜꓳꓽ ꓡ ꓕꓽ ꓠꓽ ꓮ ꓠꓯ ꓟꓲ ꓠꓯ ꓗꓪ ꓦ ꓡꓱ ꓓꓴ ꓟ ꓪꓴ-ꓢ ꓤ ꓠꓱ ꓬꓰ ꓓꓴ ꓟ ꓣꓳ ꓠꓽ ꓦ ꓦ ꓟꓳꓽ ꓟꓳꓽ ꓔꓲ ꓬꓲꓼ ꓠꓬꓲˍ ꓟ ꓪꓴꓸ ꓡꓰ ꓖꓶ ꓠꓬ ꓮ ꓟꓶ ꓕꓲ ꓗꓪ ꓛꓲ ꓡ ꓕꓽ ꓠꓽ ꓕꓲ ꓟ ꓓꓯꓽ ꓢ ꓟꓲ ꓠꓯ ꓔꓬ ꓕꓽ ꓪꓴꓸ ꓟ ꓓꓯꓽ ꓢ ꓣꓳ ꓔꓲ ꓢꓯꓼ ꓕꓵꓼ ꓚꓰꓼ ꓠ ꓔ ꓐꓴ ꓫꓵꓽ ꓪꓴꓸ ꓕꓽ ꓙꓬ ꓖꓳ ꓡ ꓥꓳ꓿ ꓟꓽ ꓕꓲ ꓡꓯꓼ ꓢꓯꓼ ꓕꓵꓼ ꓓꓴ ꓟ ꓡꓰ ꓕꓲ ꓠꓬꓲ ꓛꓲ ꓓꓵꓽ ꓙ ꓟꓶ ꓓꓴ ꓐꓱ ꓡꓱ ꓓꓴ ꓪꓽ ꓠꓬꓲ ꓓꓴ ꓪꓴ-ꓢ ꓡꓰ ꓣꓳ ꓔꓯ ꓕꓱ ꓡꓱ ꓖꓶ ꓡ ꓟ ꓦꓬꓼ ꓠꓬꓲ ꓕꓱ ꓡꓱ ꓙꓳ꓿ ꓠꓲꓹ ꓗꓪ ꓫꓸ ꓟ ꓠꓬ ꓖꓳ ꓗꓪ ꓪꓴ-ꓢ ꓐꓯ ꓘꓶ ꓐꓯ ꓔ ꓟ ꓡꓰ ꓐꓰ ꓦ ꓡꓱ ꓐꓳ꓿ ꓪꓴ-ꓢ ꓕꓳ ꓶ ꓗꓪ ꓐꓳ ꓔ ꓟ ꓠꓬ ꓟ-ꓕꓲ 5 ꓕꓱ 18 ꓝꓲꓸ ꓗꓪ ꓙꓵꓽ ꓗ ꓕꓳ ꓶ ꓗꓪ ꓐꓳ ꓔ ꓟ ꓕꓲ ꓔꓳꓹ ꓕꓲ ꓖꓳ ꓤ ꓥ ꓟꓲ ꓬꓲ ꓖꓳ ꓠꓽ ꓟꓽ ꓗꓷ ꓡꓰ ꓟ ꓟꓲ ꓠꓯ ꓟꓽ ꓙꓳ ꓗꓷ ꓡꓰ ꓟꓲ ꓟꓴꓽ ꓗꓪ ꓟꓽ ꓙꓳ ꓗꓷ ꓡꓰ ꓟꓲ ꓙꓵꓽ ꓗ ꓕꓳ ꓶ ꓗꓪ ꓐꓳ ꓔ ꓟ ꓪꓴ-ꓢ ꓐꓯ ꓘꓶ ꓕꓱ ꓟ ꓠꓽ ꓟꓬ ꓔꓲꓸ ꓕꓲ ꓢꓶꓽˍ ꓟꓲ ꓬꓲ ꓖꓳ ꓖꓳ ꓠꓽ ꓗꓷ ꓡꓰ ꓟꓽ ꓠ ꓟ ꓬꓲ ꓒꓲ ꓠꓽ ꓗꓷ ꓡꓰ ꓟꓽ ꓠ ꓟ ꓮꓽ ꓙꓵ ꓐꓲ ꓡ ꓓꓴ ꓥ ꓚꓳ꓿ ꓖꓳ ꓡꓱ ꓠꓬꓲ ꓣꓳ ꓔꓯˍ ꓟꓲ ꓙ ꓟꓳ ꓘꓶꓽ ꓮꓽ ꓟꓬꓹ ꓫꓵꓽ ꓙꓳ꓿ ꓪꓴ-ꓢ ꓡꓰ ꓣꓳ ꓔꓯ ꓖꓶ ꓙ ꓟꓳˍ ꓟ ꓬꓲ ꓫꓵꓽ ꓬꓲ ꓙꓵꓽ ꓐꓯ ꓖꓴ ꓟꓽ ꓓ꓿ ꓖꓳ ꓡꓱ ꓥ ꓟ ꓑꓶꓸ ꓓꓴ ꓕꓱ ꓡꓱ ꓐꓲ ꓡ ꓠꓹ ꓟ ꓠꓬ ꓦ ꓡꓱ ꓐꓳ ꓠꓽ ꓔ ꓪꓴ-ꓢ ꓐꓯ ꓘꓶ ꓔꓯ ꓦ ꓡꓱ ꓐꓳ꓿ ꓖꓳ ꓕꓯ ꓠꓬ ꓣꓳ ꓓꓵꓽ ꓙ ꓟꓶˍ ꓟ ꓗꓪ ꓣꓳ ꓛꓲ ꓡꓰˍ ꓥꓳ꓿ ꓦ ꓡꓱ ꓟꓽ ꓐꓳ ꓢꓲ ꓠꓲ ꓚꓬꓼ ꓡꓰ ꓟꓽ ꓚꓬꓼ ꓔ ꓢꓴ ꓠꓽ ꓠꓲ ꓦ ꓡꓱ ꓟꓽ ꓐꓳˍ ꓟ ꓛꓬꓼ ꓟꓵˍ ꓔꓳꓸ ꓗꓪ ꓫꓸ ꓙꓵ ꓓꓴ ꓕꓲ ꓕꓲ ꓥ ꓪ꓿ ꓪꓴ-ꓢ ꓐꓯ ꓘꓶ ꓠꓬ ꓬꓲ ꓚꓬꓼ ꓥꓳ꓾ ꓥꓳ ꓕꓶˍ ꓡꓳ ꓙꓲˍ ꓡꓳ ꓔꓱꓹˍ ꓡꓳ ꓕꓱ ꓟ ꓔꓯ ꓠꓬ ꓩꓴ ꓗꓷ ꓓꓴ ꓟꓽ ꓥ꓿ ꓢꓯꓼ ꓟꓬ ꓐꓯ ꓘꓶ ꓕꓱ ꓟ ꓔꓯ ꓠꓬ ꓡꓳꓹ ꓗꓪ ꓛꓲ ꓫꓵꓻ ꓗꓪ ꓛꓲ ꓣꓳ ꓓꓵꓽ ꓔ ꓠ ꓔ ꓥ ꓐꓰ ꓐꓯ ꓢꓲ ꓣꓳ ꓕꓶꓻ ꓔ ꓠꓬ ꓚꓵ ꓚꓵ ꓠꓴ ꓙꓲˍ ꓟ ꓡꓰ ꓐꓰ ꓒꓬꓱꓼ ꓡ ꓥꓳ꓿ ꓠꓴ ꓦ ꓡꓱ ꓐꓳˍ ꓟ ꓡꓰ ꓐꓰ ꓒꓬꓱꓼ ꓡ ꓥꓳ꓿ ꓮꓽ ꓠꓱ ꓗꓪ ꓟ ꓡ ꓞꓳ ꓐꓴ ꓥ ꓟꓲ ꓦ ꓡꓱ ꓐꓳˍ ꓕꓯ ꓓꓵꓽ ꓙ ꓟꓶˍ ꓟ ꓬꓲ ꓫꓵꓽ ꓬꓲ ꓙꓵꓽ ꓔꓳꓹ ꓜꓳꓽˍ ꓠꓬꓲꓸ ꓟꓲ ꓣꓳ ꓥ ꓟꓲ ꓢ ꓖꓪ ꓑꓶꓸ ꓡꓰˍ ꓟ ꓦꓬꓼ ꓠꓬꓲ ꓗꓪ ꓓꓵꓽ ꓙ ꓟꓶ ꓓꓴ ꓐꓯ ꓖꓴ ꓟꓽ ꓓ ꓣꓳ ꓐꓱ ꓶ ꓒꓬꓱꓼ ꓡ ꓥꓳ꓿ ꓖꓳ ꓠꓬꓲ ꓪꓴ-ꓢ ꓐꓯ ꓘꓶ ꓕꓱ ꓟ ꓔꓯ ꓠꓬ ꓮ ꓡꓲ ꓕꓲ ꓝꓲꓸ ꓗꓪ ꓥ ꓟꓲ ꓦ ꓡꓱ ꓐꓳ ꓐꓳˍ ꓡꓰ ꓠꓲꓹ ꓟ ꓘꓴꓽ ꓗꓪ ꓗꓶ ꓔ ꓢꓲ ꓠꓲ ꓠ ꓡꓳꓹ ꓒꓵꓽ ꓛꓳ ꓢꓴ ꓬꓲ ꓡꓯ ꓐꓰ ꓢꓯꓼ ꓖꓶ ꓙ ꓡꓯꓽ ꓧꓪ ꓟ ꓟꓸ ꓟꓲ ꓕꓲ ꓗꓪ ꓥꓳ꓿ ꓖꓳ ꓟ ꓕꓯꓽ ꓢꓲ ꓗꓪ ꓟꓸ ꓟꓲ ꓐꓰ ꓪꓽ ꓘꓴ ꓩꓴ ꓡ ꓢꓯꓼ ꓠꓲ ꓐꓯ ꓘꓶꓽ ꓬꓲ ꓢꓲ ꓒꓽ ꓠꓴ ꓔꓯ ꓫꓸ ꓟꓴ꓾ ꓠꓴ ꓪꓴꓸ ꓠꓬꓲ ꓥꓪ ꓠꓴꓽ ꓢꓯꓸ ꓔꓬ ꓡꓳ꓿ ꓠꓴ ꓐꓯ ꓘꓶꓽ ꓕꓱ ꓟ ꓠꓬ ꓮꓸ ꓓꓲꓽ ꓦ ꓡꓱ ꓐꓳ ꓓꓻˍ ꓟ ꓥ ꓢꓲ ꓠꓲ ꓗꓸ ꓚꓵ ꓙꓳ ꓙꓳˍ ꓡꓰ ꓕꓲ ꓟ ꓗꓸ ꓠꓯꓸ ꓕꓲ ꓟ ꓐꓳ ꓠꓷꓼ ꓔ ꓟ ꓐꓯ ꓘꓶꓽ ꓥ ꓡꓳ꓿ ꓖꓳ ꓠꓬꓲ ꓢꓯꓼ ꓟꓬ ꓐꓯ ꓘꓶꓽ꓾ ꓠꓴ ꓐꓯ ꓘꓶꓽ ꓕꓱ ꓟ ꓠꓯꓸꓼ ꓗꓪ ꓥꓪ ꓠꓴꓽ ꓦ ꓡꓱ ꓐꓳ ꓐꓳˍ ꓡꓰ ꓡꓳꓹ ꓬꓲ ꓗꓪ ꓛꓲ ꓛꓳ ꓫꓱꓽ ꓐ ꓡ ꓠꓹ ꓟ ꓐꓹ ꓐꓳ ꓠꓴ ꓡꓰ ꓬꓰ ꓙ ꓡꓯ꓿ ꓥꓪ ꓠꓴꓽ ꓫꓱꓹ ꓡꓶꓸ ꓠ ꓗꓹ ꓟ ꓡꓶꓸ ꓐ ꓡ ꓝꓲ꓾ ꓫꓱꓹ ꓟꓽ ꓜꓳꓽˍ ꓟ ꓜꓳꓽ ꓡ ꓝꓲ꓾ ꓡ ꓞꓳ ꓡꓱ ꓫꓱꓹ ꓮꓽ ꓙꓵ ꓟꓶꓽ ꓡꓰ ꓝꓲ꓾ ꓢꓲ ꓒꓽꓳ ꓠꓴ ꓔꓯ ꓫꓸ ꓟꓴ꓾ ꓡ ꓞꓳ ꓫꓵꓼ ꓠꓯꓸꓼ ꓗꓪ ꓡꓰ ꓥꓪ ꓠꓴꓽ ꓢꓯꓸ ꓔꓬ ꓐ ꓡ ꓝꓲ ꓡꓯ꓿ ꓐꓯ ꓘꓶꓽ ꓕꓽ ꓟꓲ ꓡꓰ ꓝꓲ꓾ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿